ꓠꓬꓲ ꓟꓲ ꓙꓻ ꓡꓯꓽ ꓘꓳ ꓠꓲꓹ ꓫꓵˍ ꓟ ꓠꓬ ꓜꓶꓻ ꓗꓪ ꓠꓲꓹ ꓘꓪ ꓫꓵ ꓚꓱꓹ ꓔꓯ ꓟꓳꓸ ꓜꓲꓼ ꓣꓳ ꓕꓲ ꓜꓶꓻ ꓠꓯꓸꓼ ꓗꓪ ꓠꓲꓹ ꓘꓪ ꓫꓵ ꓚꓱꓹ ꓕꓱ ꓟ ꓔꓯ ꓟꓳꓸ ꓣꓳ ꓙꓻ ꓡꓯꓽ ꓘꓳ ꓓꓴ ꓥ꓿ ꓜꓶꓻ ꓗꓪ ꓠꓲꓹ ꓘꓪ ꓫꓵ ꓚꓱꓹ ꓥꓪ ꓕꓲ ꓜꓶꓻ ꓗꓪ ꓠꓽ ꓠꓲ ꓟꓳꓽ ꓡ ꓫꓵꓻ ꓘꓶꓽ ꓗꓪ ꓛꓲˍ ꓖꓶ ꓥꓪ ꓠꓽ ꓠꓲ ꓠꓲꓹ ꓘꓪ ꓫꓵ ꓡꓰ ꓪ ꓐꓲ ꓐꓯ ꓢꓲ ꓫꓵꓻ ꓢꓴ ꓠꓽ ꓮꓽ ꓟꓬꓹ ꓟꓽ ꓟꓳꓻ꓿ ꓮꓽ ꓫꓵ ꓕꓽ ꓫꓵꓻ ꓡ ꓢꓲ ꓠꓯꓸ ꓮꓸ ꓔ ꓠꓲ ꓫꓵꓻ ꓡ ꓟꓲ ꓐꓯ ꓓꓴ ꓟ ꓕꓱ ꓡꓯ ꓢꓷꓸ ꓓꓵꓽ ꓙ ꓥꓪ ꓠꓲꓹ ꓘꓪ ꓟꓽ ꓫꓵ ꓫꓵ ꓡꓳꓹ ꓬꓰ ꓢꓴ ꓮꓽ ꓟꓬꓹ ꓙꓳ ꓥ꓿ ꓖꓳ ꓡꓱ ꓥ ꓟꓲ ꓜꓶꓻ ꓗꓪ ꓠꓲꓹ ꓘꓪ ꓫꓵ ꓚꓱꓹ ꓔꓯ ꓟꓳꓸ ꓕꓱ ꓡꓱ ꓐꓰ ꓣꓳ ꓙꓻ ꓡꓯꓽ ꓘꓳˍ ꓕꓯ ꓠꓬꓲꓸ ꓟꓲ ꓣꓳꓽˍ ꓟꓲ ꓧꓪꓸ ꓛꓲ ꓓꓴ ꓥ ꓡꓳ꓿ ꓕꓱ ꓗꓪ ꓜꓶꓻ ꓗꓪ ꓠꓲꓹ ꓘꓪ ꓫꓵ ꓚꓱꓹ ꓬꓲ ꓪꓴꓸ ꓕꓲ ꓚꓱꓹ ꓟ ꓠꓬ ꓮꓸ ꓫꓵ ꓥ ꓐꓷˍ ꓐꓯ ꓕꓯ ꓬꓲ ꓝꓲꓸ ꓬꓲ ꓙꓵꓻ ꓔꓯ ꓬꓲ ꓜꓲꓽ ꓢꓷꓸ ꓠꓽ ꓔ ꓥ꓿ ꓟꓸ ꓟꓲ ꓚ ꓒ 3 ꓕꓱ 1 ꓝꓲꓸ 4 ꓝꓲꓸ ꓗꓪ ꓛꓲ꓿ ꓟꓸ ꓟꓲ ꓚ ꓒ 3 ꓕꓱ 1 ꓝꓲꓸ 4 ꓝꓲꓸ ꓗꓪ ꓛꓲ ꓕꓱ ꓡꓱ ꓐꓳ ꓔ ꓡꓳ꓿ ꓟꓵꓽ ꓪꓴꓽ ꓠꓯꓸ ꓘꓪ ꓮ ꓡꓲ ꓕꓲ ꓫꓵꓽ ꓐꓱ ꓶˍ ꓟꓲ ꓝꓰꓹ ꓔ ꓟ ꓝꓲꓸ ꓙꓳˍ ꓡꓳ꓿ ꓦꓵꓻ ꓝꓲꓸˍ ꓐꓰ ꓫꓵꓻ ꓝꓲꓸ꓾ ꓔꓶ ꓝꓲꓸˍ ꓐꓰ ꓶꓼ ꓝꓲꓸ꓾ ꓢꓰꓼ ꓝꓲꓸˍ ꓐꓰ ꓫꓬꓹ ꓓꓻ ꓡꓰ ꓝꓲꓸ꓾ ꓒꓬꓹ ꓝꓲꓸˍ ꓐꓰ ꓫꓬꓹ ꓜꓶꓻ ꓝꓲꓸ꓾ ꓥꓴ ꓝꓲꓸˍ ꓐꓰ ꓧꓶꓸ ꓝꓲꓸ꓾ ꓮꓸ ꓛꓬꓹ ꓙꓱ ꓝꓲꓸˍ ꓐꓰ ꓗꓪ ꓛꓰꓹ ꓝꓲꓸ꓾ ꓮꓸ ꓛꓲ ꓡꓳ ꓩꓴ ꓝꓲꓸˍ ꓐꓰ ꓖꓳ ꓒꓵꓹ ꓝꓲꓸ꓾ ꓢꓳꓸ ꓡꓯꓽ ꓘꓳ ꓝꓲꓸˍ ꓐꓰ ꓗꓷꓹ ꓡꓯꓽ ꓘꓳ ꓝꓲꓸ꓾ ꓗꓷꓹ ꓡꓯꓽ ꓘꓳ ꓝꓲꓸ꓿ ꓬꓲ ꓝꓲꓸ ꓠꓽ ꓬꓲ ꓝꓲꓸ ꓟꓸ ꓟꓲ ꓚ ꓒ ꓠꓬ ꓢꓳ-ꓡꓳ-ꓟꓴ ꓥ ꓪ꓿ ꓢꓳ-ꓡꓳ-ꓟꓴ ꓠꓬ ꓕꓳ ꓕꓳ ꓕꓲ ꓕꓲ ꓧꓪ ꓟꓲ ꓠꓬꓲ ꓗꓷ ꓟ ꓑꓶꓸ ꓓꓴ ꓬꓲ ꓝꓲꓸ ꓬꓲ ꓙꓵꓻ ꓕꓲ ꓙꓵꓻ ꓡꓰ ꓕꓲ ꓙꓵꓻ ꓠꓬ ꓮꓽ ꓘꓶꓹ ꓒꓵꓽ ꓥ꓿ ꓖꓳ ꓡꓱ ꓥ ꓟ ꓑꓶꓸ ꓓꓴ ꓬꓲ ꓝꓲꓸ ꓬꓲ ꓙꓵꓻ ꓔꓯ ꓚꓵꓸ ꓔ ꓐꓯˍ ꓟ ꓔꓯ ꓟꓳꓸ ꓕꓱ ꓡꓱ ꓙꓻ ꓡꓯꓽ ꓘꓳˍ ꓥ꓿ ꓮꓽ ꓠꓱ ꓢꓲ ꓒꓽ ꓬꓰ-ꓢꓴ ꓟꓲ ꓠꓯ ꓓꓰ ꓗꓪ ꓔꓬ ꓕꓯ ꓥ ꓟꓲ ꓡꓴꓽ ꓘꓹ ꓕꓳ ꓶ 2 ꓕꓱ 52 ꓝꓲꓸ ꓪ ꓬꓰ-ꓢꓴ ꓠꓬ ꓙꓽ ꓜꓲꓼ ꓠꓲꓹ ꓐꓰ ꓬꓲ ꓗꓳ ꓓꓱꓽˍ ꓐꓰ ꓪꓴ-ꓢ ꓐꓰ ꓞꓳ ꓤ ꓮꓽ ꓙꓵ ꓬꓲ ꓔꓯ ꓠꓲꓹ ꓒꓴˍ ꓟ ꓗꓪ ꓪꓴꓽ ꓡ ꓥ ꓐꓯˍ꓿ ꓳꓸ ꓟ ꓠꓽ ꓠꓲ ꓢꓳ ꓝꓲꓸ ꓞꓳ ꓤ ꓡꓰ ꓠꓲꓹ ꓒꓴ ꓝꓲ ꓪꓴ-ꓢ ꓡꓰ ꓠꓲꓹ ꓒꓴ ꓝꓲ ꓢꓳ ꓝꓲꓸ ꓥ ꓐꓷ꓿ ꓗꓸ ꓠꓯꓸ ꓬꓳ-ꓦ ꓕꓳ ꓶ ꓠꓯꓸꓼ ꓗꓪ ꓡꓳꓸ ꓠꓬꓹ ꓕꓯ ꓕꓱ ꓗꓪ ꓬꓰ-ꓢꓴ ꓪꓴ-ꓢ ꓟꓲꓽ ꓣꓵ ꓡ ꓟ ꓠꓽ ꓠꓲ ꓡꓴꓽ ꓘꓹ ꓕꓳ ꓶ 3 ꓕꓱ 23 ꓝꓲꓸ ꓗꓪ ꓬꓰ-ꓢꓴ ꓠꓬ 30 ꓘꓳꓼ ꓖꓼ ꓡꓯꓼ ꓖꓼ ꓙꓲ ꓗꓪ ꓪꓴ-ꓢ ꓟꓲꓽ ꓣꓵ ꓪꓴꓸ ꓔꓴˍ ꓡꓳ ꓙꓳ꓿ ꓕꓱ ꓗꓪ ꓡꓳꓸ ꓠꓬ ꓕꓯ ꓬꓲ ꓝꓲꓸ ꓔꓯ ꓟꓽ ꓛꓳ ꓢꓴ ꓕꓲ ꓟ ꓙꓳˍ ꓥ꓿ ꓓꓳ ꓙꓰ ꓕꓳ ꓶ 2 ꓕꓱ 15 ꓝꓲꓸ ꓗꓪ ꓠꓬ ꓟꓳ-ꓫꓲ ꓠꓬ ꓬꓲ ꓝꓲꓸ ꓟꓽ ꓛꓵꓸ ꓕꓽ ꓟꓲꓽ ꓬꓲꓻ ꓗꓷꓳ꓿ ꓬꓲ-ꓢꓷ-ꓡꓰ ꓡ ꓞꓳ ꓦꓲ-ꓐꓬꓱ ꓡ ꓞꓳ ꓔꓯ ꓚꓬꓴ ꓙ ꓠꓹ ꓟ ꓟꓬꓽ ꓘꓶꓸ ꓢꓯꓼ ꓕꓵꓼ ꓥ꓿ ꓬꓲ-ꓙꓲ ꓡ ꓞꓳ ꓔꓯ ꓥ ꓟꓲ ꓓꓶꓽ ꓗꓪ ꓛꓲ ꓢꓯꓼ ꓩꓴ ꓗꓷꓳ꓿ ꓬꓲ ꓝꓲꓸ ꓟ ꓔꓯ ꓦꓴ ꓠꓬꓲ ꓟꓽ ꓘꓴ ꓢꓲ ꓟꓶꓸ ꓕꓯ ꓔꓷꓹˍ ꓟ ꓕꓱ ꓡꓱ ꓔꓷꓹˍ ꓕꓯ ꓒꓬꓱꓼ ꓡ ꓟꓽ ꓓ꓿ ꓟ-ꓡꓲ ꓡꓰ ꓐꓯ ꓖꓶˍ ꓟ ꓠꓬ ꓬꓳ-ꓦ ꓕꓳ ꓶ 2 ꓕꓱ 4 ꓝꓲꓸ ꓗꓪ ꓥꓪ ꓜꓽꓳ ꓬꓲ ꓪꓽ ꓛꓱꓼ ꓡꓱꓼ ꓙꓲ ꓟꓽ ꓙꓳ ꓬꓰꓳ ꓠꓲꓹ ꓢ ꓬꓰˍ꓿ ꓬꓰ-ꓢꓴ ꓐꓯ ꓠꓬ ꓡꓰ ꓐꓯˍ ꓥꓪ ꓐꓹ ꓐ ꓙꓵꓹ ꓟꓽ ꓛꓵꓸ ꓢꓰꓽ꓿ ꓬꓲ ꓝꓲꓸ ꓬꓲ ꓙꓵꓹ ꓕꓱ ꓟ ꓠꓽ ꓮꓽ ꓘꓶꓸ ꓒꓵꓽ ꓥ꓿ ꓣꓳ ꓢꓲ ꓒꓽ ꓡꓰ ꓬꓲ ꓖꓳ ꓡꓱ ꓬꓲ ꓝꓲꓸ ꓬꓲ ꓙꓵꓹ ꓕꓯ ꓛꓳˍ ꓐꓷ ꓬꓲꓼ ꓤ ꓠꓬꓲ ꓤ ꓐꓴ꓿ ꓬꓲ ꓝꓲꓸ ꓬꓲ ꓙꓵꓹ ꓕꓱ ꓟ ꓔꓯ ꓠꓬ ꓟꓳ-ꓫꓲ ꓠꓬ 80 ꓘꓳꓼ ꓙꓳ ꓡ ꓕꓯ ꓬꓲ ꓝꓲꓸ ꓛꓲ ꓡꓳ꓿ ꓬꓲ-ꓙꓲ ꓟꓵꓽ ꓗꓪ ꓙꓰ ꓢꓲ ꓠꓬꓲ ꓬꓲ-ꓢꓷ-ꓡꓰ ꓡ ꓞꓳ ꓔꓯ ꓧꓳꓽ ꓠꓹ ꓟ ꓝꓲꓸ ꓛꓲ ꓡ ꓟ ꓔꓯ ꓢꓷꓸ ꓪ ꓓꓻ ꓥ꓿ ꓠꓲꓹ ꓠꓴ ꓟ ꓪꓴ-ꓢ ꓤ ꓠꓱ ꓕꓲ ꓣꓳ ꓡꓰ ꓕꓲ ꓣꓳ ꓠꓬ ꓬꓲ ꓝꓲꓸ ꓬꓲ ꓙꓵꓽ ꓔꓯ ꓢꓷꓸ ꓠꓹ ꓟ ꓮꓽ ꓘꓶꓸ ꓣꓳ ꓚꓵ ꓢꓳ ꓝꓲꓸ ꓥ ꓡ꓾ ꓢꓯꓼ ꓕꓵꓼ ꓝꓲꓸ ꓥ ꓡ꓾ ꓟꓲꓽ ꓣꓵ ꓝꓲꓸ ꓥ ꓡ꓾ ꓕꓱ ꓟ ꓟꓽ ꓢꓷꓸ ꓥꓳ ꓐꓯ ꓠꓬ ꓣꓳ ꓤ ꓠꓱ ꓔ ꓕꓯ ꓞꓳ ꓟꓳꓼ ꓠꓲ ꓟꓲꓽ ꓝꓲ ꓦꓲ ꓡ ꓪ꓿ ꓠꓬꓲꓸ ꓟꓲ ꓠꓽ ꓦꓲ ꓫꓵꓹ ꓦ ꓡꓳ꓿ ꓮꓸ ꓙꓬ ꓘꓳꓼ ꓦ ꓡꓳ꓿ ꓣꓳ ꓟꓵꓽ ꓗꓪ ꓠꓽ ꓠꓲ ꓮ ꓟꓶ ꓮꓸ ꓙꓬ ꓘꓳꓼ ꓐꓯ ꓖꓶ ꓠꓴ ꓪꓽ ꓠꓽ ꓟꓽ ꓢꓷꓸ꓿ ꓖꓳ ꓕꓯ ꓟꓶꓽ ꓡꓽ ꓫꓵꓹ ꓓꓰ ꓢꓴ ꓠꓬ ꓮꓽ ꓘꓶꓽ ꓢꓷꓸ ꓪ꓿ ꓮꓸ ꓙꓬ ꓘꓳꓼ ꓙꓵꓽ ꓦ ꓡꓳ꓿ ꓞꓳ ꓟꓳꓼ ꓡ ꓕꓽ ꓮꓸ ꓡꓴꓽ ꓞꓲ ꓮꓸ ꓗꓶꓸ ꓞꓲ ꓦꓲ ꓫꓵꓹ ꓙꓵꓽ ꓟꓸ ꓦꓲ ꓡ꓿ ꓟꓶꓽ ꓘꓶꓽ ꓛꓲ ꓡ ꓠꓬ ꓜꓻ ꓚꓸ ꓠ ꓔ ꓥ ꓐꓯ ꓠꓴ ꓟꓸ ꓦꓲ ꓡ ꓕꓽ ꓮꓸ ꓫꓵ ꓤ ꓠꓱ ꓠꓽ ꓬꓲ ꓝꓲꓸ ꓙꓵꓽ ꓔꓯ ꓚꓬꓹ ꓟꓽ ꓟꓶ ꓟ ꓗꓹ ꓛꓲ ꓠꓬ ꓜꓲ ꓠꓲ ꓠꓱꓸ ꓦꓲ ꓞꓯꓼ ꓡꓯꓼ ꓡꓯ ꓞꓷꓼ ꓥꓶ ꓡꓰ ꓡꓯꓼ ꓐꓳ ꓫꓵꓽ ꓢꓲ ꓠꓲ ꓔꓷꓹ ꓚꓳ ꓠꓬ ꓔꓷꓹ ꓚꓳ ꓠꓬ ꓤ ꓦꓬꓼ ꓑ ꓢꓲ ꓠꓲ ꓜꓽ ꓟ ꓦꓲ ꓟꓶ ꓟꓶ ꓔ ꓤ ꓟꓲꓽ ꓟꓬ ꓖꓪ ꓛꓲ ꓐꓴ ꓮ ꓕꓯꓹ ꓬꓲ ꓝꓲꓸ ꓟ ꓖꓼ ꓟꓽ ꓟꓶ ꓡꓳ꓿ ꓮ ꓙꓰ ꓟ ꓕꓽ ꓟꓽ ꓘꓳꓼ ꓦꓲ ꓟ ꓕꓽ ꓟꓽ ꓫꓵ ꓮꓸ ꓫꓵ ꓟ ꓕꓽ ꓟꓽ ꓬꓰ ꓒꓵꓽ ꓓꓳ ꓕꓲ ꓗꓽ ꓗꓹ ꓡ ꓤ ꓦꓬꓼ ꓟꓶ ꓘꓶꓽ ꓞꓳ ꓟꓴꓽ ꓠꓲ ꓥ ꓐꓯ ꓡ꓿ ꓖꓯ ꓮꓽ ꓢꓳꓸ ꓠꓯꓼ ꓕꓲ ꓟꓬ ꓫꓵꓽ ꓟ ꓝꓲ ꓦꓲ ꓡꓰ ꓗꓷ ꓮ ꓡꓲ ꓗꓷ ꓡꓰ ꓪ ꓐꓯ ꓤ꓿ ꓳ ꓗꓽ ꓠꓬ ꓝꓲꓸ ꓟ ꓕꓲ ꓟꓬꓽ ꓜꓲꓻ ꓡꓰ ꓟ ꓑꓶꓸ ꓓꓴ ꓛꓳꓽ ꓒꓯꓹ ꓔꓯ ꓡꓳ ꓖꓪ ꓡꓯꓽ ꓘꓳˍ ꓟ ꓡꓯꓼ ꓓꓰꓹ ꓗꓽ ꓡꓯꓽ ꓘꓳˍ ꓟ ꓮꓸ ꓙꓵ ꓔ ꓔ ꓑꓶꓹ ꓡꓯꓽ ꓘꓳˍ ꓟ ꓕꓲ ꓟꓬꓽ ꓜꓲꓻ ꓡꓰ ꓕꓯ ꓝꓲꓸ ꓟ ꓖꓼ ꓟꓽ ꓟꓶ ꓞꓱꓻ ꓣꓳ ꓠꓬꓲꓸ ꓟꓲ ꓣꓳ ꓪꓴ-ꓢ ꓤ ꓠꓱ ꓐꓴ ꓥ ꓟꓲ ꓬꓲ ꓝꓲꓸ ꓬꓲ ꓙꓵꓻ ꓔꓯ ꓬꓲ ꓜꓲꓻ ꓐꓰ ꓛꓳ ꓠꓹ ꓟ ꓮꓽ ꓘꓶꓸ ꓣꓳ ꓚꓬꓸ ꓥ ꓐꓰ ꓢꓯꓼ ꓖꓶ ꓠꓲꓹ ꓫꓸ ꓥ꓿ ꓠꓬꓲꓸ ꓟꓲ ꓔꓯ ꓥꓳꓽ ꓕꓲ ꓟ ꓓꓵꓽ ꓙ ꓕꓯ ꓥꓪ ꓠꓴꓽ ꓮꓸ ꓢ ꓜꓽ ꓜꓽ ꓠꓽ ꓠꓲ ꓟꓴ ꓘꓴꓸ ꓔꓴ ꓠꓬꓲ ꓕꓽ ꓮꓽ ꓐꓳ ꓟꓸ ꓟꓲꓽ ꓟ ꓚ ꓝꓲ ꓡꓯ꓾ ꓟꓸ ꓟꓲꓽ ꓟ ꓚ ꓝꓲ ꓡꓯ꓾ ꓪꓽ ꓘꓴ ꓬꓲ ꓗꓪ ꓥ ꓖꓶ ꓕꓲ ꓙꓵꓹ ꓚ ꓠꓲ ꓐꓯ ꓚꓳꓹ ꓪ꓿ ꓮ ꓥ ꓜꓽ ꓠꓱ ꓕꓲ ꓫꓵꓽ ꓠꓬ ꓮ ꓡꓲ ꓚ ꓡꓰ ꓟꓽ ꓢꓲ ꓚ ꓟꓽ ꓓ ꓟ ꓞꓳ ꓟꓳꓽ ꓞꓳ ꓔꓲ ꓟꓲꓽ ꓙꓬ ꓡ ꓐꓯ ꓖꓴ꓿ ꓬꓲ ꓝꓲ ꓟꓽ ꓛꓵ ꓤ ꓡꓰ ꓕꓱ ꓡꓱ ꓕꓱ ꓡꓱ ꓕꓱ ꓡꓱ ꓔꓳ ꓫꓬꓼ ꓠꓯ ꓥ꓿ ꓮ ꓟꓶ ꓣꓳ ꓟꓸ ꓟꓲꓽ ꓟ ꓟꓽ ꓢꓳ ꓮꓽ ꓣꓳ ꓠꓲ ꓟꓸ ꓟꓲꓽ ꓟ ꓡ ꓢꓳ ꓜꓲꓼ ꓓꓴ ꓡ ꓕꓲ ꓢꓳ ꓖꓴ ꓟꓽ ꓢꓳ ꓪꓴ-ꓢ ꓟꓲꓽ ꓟ ꓙꓲ ꓙꓲ ꓬꓰ ꓙꓲ ꓙꓲ ꓬꓰ ꓐꓯ ꓠꓬ ꓠꓴ ꓮ ꓡꓲ ꓬꓰ ꓤ ꓐꓯ ꓮ ꓡꓲ ꓚ ꓐꓯ ꓕꓱ ꓡꓱ ꓖꓶ ꓡ ꓥꓳ ꓡꓯ ꓥ꓿ ꓮ ꓕꓯ ꓬꓲ ꓝꓲ ꓟꓽ ꓛꓵ ꓢꓲ ꓟꓽ ꓪꓴꓸ ꓠꓬꓲ ꓢꓲ ꓠꓴ ꓔꓯ ꓚ ꓝꓲ ꓟꓽ ꓤ ꓢ ꓟꓶ ꓢꓳ ꓝꓲ ꓢꓲ ꓠꓽ ꓢꓲ ꓐꓯ ꓟ ꓡꓰ ꓐꓰ ꓞꓳ ꓤ ꓠꓯꓸꓼ ꓗꓪ ꓕꓱ ꓡꓱ ꓔ꓿ ꓠꓬꓲꓸ ꓟꓲ ꓣꓳ ꓢ ꓤ ꓢ ꓟ ꓐꓴ ꓠꓴ ꓪꓽ ꓔꓯ ꓟꓲ ꓕꓱ ꓡꓱ ꓢꓯꓼ ꓖꓶ ꓠꓲꓹ ꓫꓵ ꓬꓲ ꓝꓲ ꓬꓲ ꓙꓵꓹ ꓠꓬ ꓛꓲ ꓡ ꓮ ꓡ 30 ꓘꓳꓼ ꓖ ꓡꓯ ꓖ ꓙꓲ ꓗꓪ ꓛꓲ ꓟ ꓠꓽ ꓠꓲ ꓮ ꓚꓽ ꓚꓽ ꓐꓯ ꓥꓳ ꓐꓯ ꓠꓬ ꓢꓳ ꓣꓴ ꓝꓲ ꓔꓲ ꓬꓰ ꓠꓽ ꓔ ꓢꓲꓽ ꓥ꓿ ꓧꓪ ꓣꓴ ꓝꓲ ꓢꓳ ꓣꓴ ꓝꓲ ꓙꓽ ꓖꓶ ꓝꓲ ꓮ ꓞꓽ ꓮ ꓞꓳ ꓮ ꓕꓽ ꓮ ꓞꓳ ꓢꓷꓸ ꓝꓲ ꓥ ꓠꓬ ꓑꓯꓸ ꓐꓳ ꓟꓯꓼ ꓝꓲ ꓡꓲ ꓛꓬ ꓧꓪꓽ ꓐꓶ ꓬꓰ ꓥꓳ ꓐꓯ ꓬꓰ ꓟꓵ ꓧꓶꓽ ꓔꓲꓸ ꓝꓲ ꓑꓳ ꓡꓳ ꓞꓶꓽ ꓡꓳ ꓙꓽ ꓖꓶ ꓝꓲ ꓟ ꓮꓽ ꓘꓶꓸ ꓙꓽ ꓖꓶ ꓠ ꓔ ꓥ꓿ 30 ꓘꓳꓼ ꓖ ꓡꓯ ꓖ ꓙꓲ ꓟ ꓗꓪ ꓠꓽ ꓠꓲ ꓕꓱ ꓡꓱ ꓙꓽ ꓖꓶ ꓝꓲ ꓮ ꓟꓶ ꓠꓽ ꓠꓲ ꓥ ꓠꓲ ꓕꓱ ꓡꓱ ꓩꓴ ꓢꓲ ꓠꓲ ꓒꓵꓽ ꓟ ꓕꓱ ꓡꓱ ꓧꓪ ꓓꓴ ꓟ ꓕꓱ ꓡꓱ ꓧꓪ ꓔꓯ ꓕꓱ ꓡꓱ ꓪ ꓡ ꓝꓲ ꓕꓱ ꓟꓬ ꓫꓵꓽ ꓟ ꓙꓲ ꓗꓪ ꓙꓳ ꓡ ꓝꓲ ꓓꓴ ꓥ ꓐꓯ ꓟ 30 ꓘꓳꓼ ꓖ ꓡꓯ ꓖ ꓙꓲ ꓟ ꓠꓲ ꓣꓷꓠꓸ ꓓꓰ ꓮ ꓕꓯ ꓥ ꓟꓲ ꓙꓽ ꓖꓶ ꓠꓹ ꓟ ꓐꓱ ꓟ ꓮꓽ ꓘꓶꓸ ꓣꓳ ꓚꓲ ꓥ ꓐꓰ ꓕꓯ ꓢꓯꓼ ꓖꓶ ꓠꓲꓹ ꓫꓵ ꓥ꓿ 30 ꓘꓳꓼ ꓗꓪ ꓚꓳꓸ ꓠꓽ ꓠꓲ ꓢꓲ ꓒꓽ ꓬꓰ-ꓢꓴ ꓖꓶ ꓔꓴ ꓡ ꓪ꓿ ꓬꓲ ꓐꓹ ꓐ ꓟꓹ ꓟ ꓔꓬ ꓗꓪ ꓬꓳ-ꓢꓷ ꓟ ꓡꓰ ꓦꓲ ꓗꓪ 30 ꓘꓳꓼ ꓛꓲ ꓔꓬ ꓗꓷ ꓕꓯ ꓬꓲ ꓠꓬꓲ ꓤ ꓬ-ꓗꓴ ꓔꓯ ꓟꓲ ꓦꓲ ꓢꓲ ꓟ ꓧꓪ ꓖꓶ ꓗꓷ ꓢꓲ ꓮ ꓟꓶ ꓠꓽ ꓠꓲ ꓮꓽ ꓐꓽ ꓮ ꓟ ꓔꓯ ꓦꓱ ꓢꓴ ꓪꓽ ꓠꓬꓲ ꓬ-ꓗꓴ ꓠꓴ ꓠꓲ ꓬꓰ꓿ ꓮ ꓠꓬꓲ ꓥꓪ ꓠꓽ ꓠꓲ ꓠꓬꓲꓸ ꓟꓲ ꓗꓪ ꓚꓳꓸ ꓠꓯ ꓕꓱ ꓡꓱ ꓩꓴ ꓖꓬ ꓥꓳ ꓐꓯ ꓢꓲ ꓠꓲ ꓪꓴ-ꓢ ꓟꓲꓽ ꓬꓰ ꓪꓴꓸ ꓔꓴ ꓖꓬ ꓟ ꓬꓰ-ꓢꓴ 30 ꓘꓳꓼ ꓖ ꓡꓯ ꓖ ꓙꓲ ꓗꓪ ꓪꓴ-ꓢ ꓟꓲꓽ ꓬꓰ ꓗꓷꓳ꓿ ꓬꓲꓼ ꓤ ꓠꓬꓲ ꓤ ꓐꓴ ꓠꓬꓲꓸ ꓟꓲ ꓣꓳ ꓔꓯ ꓟꓲ ꓕꓱ ꓡꓱ ꓥꓳ꓿ ꓟꓽ ꓢꓳ ꓢꓳ ꓟꓸ ꓤ ꓥꓳ ꓐꓯ ꓥꓳ ꓐꓯ ꓠꓽ ꓠꓲ ꓠ ꓠꓹ ꓖꓶ ꓪꓽ ꓢꓴ ꓡꓲ ꓡꓲ ꓮꓽ ꓗ ꓡ ꓟꓸ ꓖꓶ ꓢꓳ ꓟꓽ ꓘꓳ ꓣꓴ ꓡ꓿ ꓮ ꓗꓹ ꓟ ꓑꓶꓸ ꓓꓴ ꓬꓲ ꓝꓲꓸ ꓬꓲ ꓙꓲꓽ ꓔꓯ ꓙꓲꓽ ꓙꓲ ꓢꓳ ꓠꓹ ꓟ ꓮꓽ ꓘꓶꓸ ꓣꓳ ꓚꓲ ꓥ꓿ ꓮꓸ ꓫꓵ ꓙꓰ ꓢꓷꓸ ꓠꓲꓹ ꓢꓳ ꓠ ꓔ ꓡ꓾ ꓪꓴ-ꓢ ꓐꓯ ꓘꓶ ꓢꓳ ꓠ ꓔ ꓡ꓾ ꓕꓱ ꓟ ꓠꓬ ꓮꓽ ꓘꓶꓸ ꓢꓯꓼ ꓕꓵꓼ ꓡꓯ ꓐꓰ ꓞꓲ ꓣꓳ ꓟ ꓣꓳ ꓤ ꓠꓱ ꓐꓴ ꓔꓯ ꓕꓱ ꓡꓱ ꓣꓳ ꓣꓳ ꓠꓲꓹ ꓦꓱ ꓓꓳ ꓡ ꓟ ꓤ ꓠꓱ ꓐꓴ ꓔꓯ ꓐꓰ ꓬꓲ ꓝꓲꓸ ꓔꓯ ꓢꓷꓸ ꓝꓲ ꓠꓹ ꓟ ꓮꓸ ꓠꓴ ꓐ ꓔꓬ ꓝꓲ ꓠꓬ ꓮꓸ ꓠꓴ ꓐ ꓗꓷ ꓠꓹ ꓟ ꓮ ꓕꓲ ꓔ ꓔꓬ ꓝꓲ ꓠꓬ ꓕꓲ ꓔ ꓗꓷ ꓠꓹ ꓟ ꓐꓱ ꓟ ꓠꓲ ꓕꓱ ꓡꓱ ꓙꓽ ꓖꓶ ꓔꓬ ꓟ ꓐꓰ ꓕꓲ ꓡꓰ ꓢꓯꓼ ꓕꓽ ꓐꓽ ꓡꓰ ꓝꓲ ꓐꓰ ꓢꓯꓼ ꓖꓶˍ ꓥ꓿ ꓮ ꓕꓽ ꓖꓳ ꓟ ꓠꓽ ꓠꓲ 30 ꓘꓳꓼ ꓗꓪ ꓚꓬꓴ ꓟꓲꓽ ꓣꓵ ꓡꓯꓽ ꓘꓳ ꓓꓴ ꓟ ꓠꓽ ꓠꓲ ꓮꓽ ꓡ 50꓾ 55 ꓘꓳꓼ ꓟ ꓗꓪ ꓠꓽ ꓠꓲ ꓡꓽ ꓟ ꓡꓰ ꓣꓳ ꓟꓶ ꓓꓻ ꓕꓲ ꓛꓶꓽ ꓟ ꓢꓪꓸ ꓦ ꓡꓯ ꓥ꓿ ꓮꓳ ꓟ ꓟꓲꓽ ꓣꓵ ꓧꓶꓽ ꓧꓶꓽ ꓟ ꓬꓲ-ꓢꓷ-ꓡꓰ ꓡ ꓞꓳ ꓱ ꓟꓲ ꓗꓪ ꓖꓶ ꓠꓲ 20 ꓘꓳꓼ ꓗꓪ ꓙꓳ 50 ꓘꓳꓼ ꓗꓪ ꓛꓲ ꓟ ꓱ ꓟꓲ ꓐꓳ 60 ꓘꓳꓼ ꓕꓽ ꓬꓲ ꓗꓹ ꓪ ꓟ ꓬꓲ ꓮ ꓣꓳ ꓖꓳ ꓡꓰ ꓪ ꓕꓱ ꓡꓱ ꓐꓯ ꓪ꓿ ꓥ ꓓꓯ ꓡꓰ ꓠꓲ ꓬꓲ ꓘꓳꓼ ꓟ ꓖꓳ ꓡꓰ ꓮꓸ ꓫꓵ ꓫꓵ ꓐꓯ ꓓꓴ ꓟ ꓢꓳ ꓕꓱ ꓡꓱ ꓐꓯ ꓢꓴ ꓮꓽ ꓘꓶꓸ ꓟꓬꓽ 60 ꓘꓳꓼ ꓡꓳ ꓬꓲ ꓐꓽ ꓫꓬꓹ ꓫꓬꓹ ꓡꓰ ꓮꓸ ꓫꓵ ꓙꓲ ꓖꓴ ꓟꓽ ꓙꓳ ꓐꓯ ꓗꓹ ꓠꓬ ꓪ꓿ ꓖꓳ ꓡꓱ ꓗꓷ ꓡꓰ ꓟ ꓐꓰ ꓕꓲ ꓡꓰ 60 ꓘꓳꓼ ꓡꓳ ꓡ ꓕꓽ ꓠꓽ ꓠꓲ ꓟꓲꓽ ꓬꓲꓹ ꓧꓶꓽ ꓧꓶꓽ ꓟ ꓠꓽ ꓠꓲ ꓮ ꓔꓯ ꓕꓱ ꓡꓰ ꓮ ꓟꓶ ꓠꓽ ꓠꓲ 60 ꓘꓳꓼ ꓡꓳ ꓕꓽ ꓠꓲ ꓔꓯ ꓥꓳꓽ ꓕꓲ ꓟ ꓐꓯ ꓔꓯ ꓣꓳ ꓑꓶꓸ ꓫꓴꓸ ꓟꓲ ꓔꓶ ꓬꓲ ꓕꓽ ꓑꓶꓸ ꓫꓴꓸ ꓠ ꓘꓰꓽ ꓙ ꓡꓽ ꓚꓸ ꓓꓳ ꓗꓶꓸ ꓤ ꓛꓬ ꓦꓲ ꓥ꓾ ꓮꓽ ꓙꓬ ꓐꓳ ꓤ ꓛꓬ ꓦꓲ ꓥ꓿ ꓮ ꓑꓸ ꓠꓽ ꓮꓸ ꓠꓬꓲ ꓛꓰꓸ ꓟ ꓖꓼ ꓓꓳ ꓬꓰ ꓪ꓿ ꓮꓸ ꓠꓬꓲ ꓟ ꓠꓽ ꓠꓲ ꓙꓳ ꓦ ꓟꓬ ꓟꓴꓽ ꓜꓽ ꓜꓽ ꓖꓳ ꓟ ꓗꓪ ꓢꓲ ꓔ ꓡꓲ ꓛꓲ ꓟꓲ ꓗꓪ ꓞꓳꓹ ꓔ ꓠꓲꓹ ꓢ ꓮꓸ ꓠꓬꓲ ꓟ ꓢꓲ ꓔꓯꓹ ꓡꓯ꓿ ꓮꓸ ꓠꓬꓲ ꓛꓰꓸ ꓟ ꓝꓲ ꓠꓽ ꓥ꓾ ꓮꓸ ꓠꓬꓲ ꓛꓰꓸ ꓟ ꓗꓪ ꓶꓻ ꓟ ꓖꓴ꓾ ꓮ ꓗꓪ ꓗꓽ ꓕꓴ ꓟ ꓖꓴ꓾ ꓜꓽ ꓕꓱ ꓟ ꓬꓲ ꓜꓰꓽ ꓟ ꓙꓲꓽ ꓖꓴ ꓐꓯ ꓠꓴ ꓟ ꓕꓱ ꓡꓱ ꓣꓱꓽ ꓓꓰ ꓬꓰ ꓝꓲ꓿ ꓮ ꓟꓶ ꓠꓽ ꓠꓲ 60 ꓘꓳꓼ ꓗ ꓑꓳꓸ ꓖꓰ ꓡ ꓕꓽ ꓠꓽ ꓠꓲ ꓠꓬꓲ ꓗꓪ ꓮꓽ ꓐꓽ ꓦꓲ ꓗꓪ ꓡꓽ ꓠꓹ ꓟ ꓐꓱ ꓟ ꓦ ꓟꓲ ꓗꓪ ꓮꓸ ꓕꓽ ꓕꓽ ꓟꓲ ꓦꓲ ꓝꓲ ꓥ꓾ ꓮꓸ ꓙꓬ ꓓꓳ ꓗꓶꓸ ꓟ ꓕꓽ ꓟꓲ ꓦꓲ ꓝꓲ ꓥ꓿ ꓠꓬ ꓠ ꓡꓲ ꓗꓽ ꓟ ꓑꓶꓸ ꓫꓴꓸ ꓠ ꓘꓰꓽ ꓟ ꓗꓪ ꓒꓵꓽ ꓛꓬ ꓦ ꓥ꓾ ꓮꓸ ꓙꓬ ꓒꓽ ꓡ ꓟꓶ ꓙꓳ ꓠꓲ ꓳꓸ ꓟ ꓔꓯ ꓮꓽ ꓚꓵ ꓐꓰ ꓫꓬꓹ ꓔ ꓟꓲ ꓦꓲ ꓝꓲ ꓟꓽ ꓓ ꓐꓯˍ ꓟ ꓔꓯꓹ ꓖꓰ ꓠꓹ ꓟ ꓐꓱ ꓟ ꓙꓽ ꓖꓶ ꓝꓲ꓾ ꓖꓳ ꓣꓳ ꓝꓲ꓾ ꓶꓻ ꓖꓴ ꓝꓲ꓾ ꓬꓲ ꓟꓸ ꓟꓲ ꓕꓱ ꓡꓱ ꓙꓳ ꓥ꓿ ꓮ ꓟꓶ ꓮ ꓕꓽ ꓠꓽ ꓠꓲ ꓪꓴꓸ ꓡꓰ ꓥ ꓟꓲ ꓮꓽ ꓙꓵ ꓟ ꓪꓴꓸ ꓓꓵ ꓗꓪ ꓐꓯ ꓠꓬꓲ ꓫꓬ ꓠꓲ ꓥ꓿ ꓮꓽ ꓢꓳ ꓐꓹ ꓣꓳ ꓔꓯ ꓟꓸ ꓒ ꓲ-ꓓꓳ-ꓠꓲ-ꓫꓲ-ꓬ ꓒ ꓟ ꓠꓲ ꓠꓴ ꓢꓪꓸ ꓠꓬꓲ ꓬꓲ ꓖꓶ ꓮꓽ ꓘꓶꓸ ꓟꓳꓼ ꓡꓳ꓿ ꓬꓲ ꓖꓶ ꓮꓽ ꓘꓶꓸ ꓠꓽ ꓝꓲꓸ ꓠꓽ ꓛꓲ ꓪꓴ ꓫꓵꓽ ꓥꓳ꓿ ꓖꓳ ꓡꓱ ꓥ ꓟꓲ ꓬꓲ ꓠꓽ ꓗꓪ ꓙꓽ ꓔꓳ ꓗꓪ ꓙꓳ ꓠꓴ ꓝꓳ ꓗꓪ ꓙꓰ ꓢꓲ ꓠꓲ ꓪꓴ-ꓢ ꓟꓲꓽ ꓙꓲ ꓙꓲ ꓬꓰ ꓠꓬ ꓥꓳ ꓜꓳꓽ ꓥꓳ꓿ ꓞꓳ ꓟꓳꓽ ꓟꓳꓽ ꓡ ꓢꓲ ꓟ ꓮꓽ ꓘꓶꓸ ꓟꓳꓽ ꓡ ꓠꓽ ꓮꓽ ꓘꓶꓸ ꓬꓰ ꓐꓷ ꓥ꓿ ꓮꓸ ꓫꓵ ꓪꓴꓸ ꓠꓬꓲ ꓕꓱ ꓡꓱ ꓬꓰ ꓠꓲ ꓮꓽ ꓢꓴ ꓠꓯ ꓪꓴꓸ ꓡꓰ ꓖꓶ ꓬꓲ ꓔꓯ ꓐꓱ ꓫꓵꓽ ꓟꓽ ꓥ꓾ ꓣꓳ ꓮꓽ ꓟ ꓔꓯ ꓐꓱ ꓫꓵꓽ ꓟꓽ ꓥ ꓥ ꓕꓱ ꓟ ꓠꓽ ꓠꓲ ꓟꓳꓼ ꓡꓳ ꓟ ꓗꓪ ꓙꓽ ꓖꓴ ꓡꓯꓸ ꓦꓬꓼ ꓠꓬꓲ ꓟ ꓗꓪ ꓬꓲ ꓙꓲ ꓙꓲ ꓟꓽ ꓬꓰ ꓪ ꓡꓰ ꓪ꓿ ꓮ ꓟꓶ ꓠꓽ ꓠꓲ ꓕꓲ ꓑꓸ ꓡꓰ ꓖꓰ ꓘꓶꓽ ꓟ ꓗꓪ ꓛꓲ ꓡ ꓪ꓿ ꓦꓯꓸ ꓑꓸ ꓮꓽ ꓐꓽ ꓠꓲ ꓮ ꓡꓲ ꓐꓯ ꓡ ꓥ ꓢꓲ ꓥꓪ ꓟꓯꓸ ꓡꓯꓸ ꓒ ꓬꓰ-ꓢꓴ ꓠꓲ ꓮ ꓐꓶ ꓖꓶ ꓠꓴ ꓔꓯ ꓮꓽ ꓟꓲ ꓫꓵ ꓟꓲ ꓤ ꓕꓲ ꓟ ꓖꓶ ꓟꓸ ꓦ ꓥꓳ ꓡꓰ ꓗꓷ꓾ ꓕꓲ ꓫꓵꓽ ꓟ ꓖꓶ ꓟꓲ ꓦꓲ ꓐꓷ ꓡꓰ ꓗꓷ꓾ ꓕꓲ ꓟ ꓖꓶ ꓟꓽ ꓔꓯ ꓡ ꓐꓷ ꓡꓰ ꓐꓯ ꓢꓴ ꓕꓲ ꓡꓰ ꓐꓯ ꓡ ꓟ ꓔꓯ ꓕꓲ ꓧꓪꓹ ꓙꓳ ꓠꓲ ꓕꓯ ꓡꓯꓼ ꓙ ꓞꓯ ꓡꓯ ꓦ ꓟꓲ ꓟ ꓥ ꓜꓽꓳ ꓠꓬꓲꓸ ꓟꓲ ꓕꓲ ꓗꓽ ꓟ ꓕꓲ ꓡꓰ ꓟꓳꓼ ꓓꓳ ꓢꓲ ꓟ ꓥ꓿ ꓟ ꓦꓲ ꓡꓳ ꓮ ꓟꓲꓽꓳ ꓕꓲ ꓡꓰ ꓕꓲ ꓫꓵꓽ ꓟ ꓔꓲ ꓬꓰ ꓐꓯ ꓬꓲ ꓙꓲ ꓟ ꓛꓲ ꓪ ꓠꓲꓹ ꓟꓲ ꓬꓰ ꓪ ꓔ ꓦꓲ ꓟ ꓫꓵ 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 ꓖꓴ ꓟ ꓓ ꓪ ꓮ ꓢꓪ ꓡꓰ ꓟ ꓙ ꓖꓶ ꓠꓬꓹ ꓔ ꓠꓽ ꓠꓲ ꓞꓯ ꓡꓯ ꓞꓯ ꓡꓯ ꓢꓲ ꓬꓲ ꓢꓲ ꓒꓽ ꓟ ꓞꓳ ꓟꓳ ꓡ ꓡ ꓕꓯ ꓐꓯ ꓮ ꓐꓶ ꓥ ꓜꓽ ꓟꓶ ꓠꓴ ꓖꓯ ꓮ ꓚꓵ ꓖꓶ ꓟ ꓠ ꓠꓹ ꓢꓲ ꓛꓲ ꓖꓶ ꓐꓯ ꓡ ꓣꓳ ꓔꓯ ꓗꓹ ꓛꓲ ꓛꓲ ꓐꓯ ꓠꓲ ꓐꓯ ꓡ ꓥꓳ ꓡꓯ ꓥ ꓫꓬꓹ ꓡꓰ ꓬꓲ ꓦ ꓬꓲ ꓙꓲ ꓙꓳ ꓕꓽ ꓢꓯꓼ ꓕꓵꓼ ꓠꓬꓹ ꓔ ꓠꓽ ꓠꓲ ꓮꓸ ꓫꓵ ꓗꓪ ꓥ ꓟꓲ ꓐꓲ ꓐꓲ ꓜꓲ ꓜꓲ ꓢꓯꓼ ꓕꓵꓼ ꓪ ꓓꓻ ꓥ꓿ ꓖꓳ ꓡꓱ ꓠꓬꓲ ꓢ ꓞꓹ ꓢ ꓟ ꓐꓴ ꓤ ꓡꓯꓸ ꓟꓶ ꓡꓯꓸ ꓐꓴ ꓣꓳ ꓠꓬ ꓝꓲꓸ ꓙꓳ ꓕꓽ ꓛꓳꓽ ꓞꓲ ꓫꓵꓽ ꓞꓲ ꓘꓳ ꓡꓳꓼ ꓡ ꓢꓲ ꓠꓲ ꓛꓽ ꓐꓲ ꓗꓴ ꓕꓴ ꓪꓴꓸ ꓕꓽ ꓠꓽ ꓛꓲ ꓛꓲ ꓡ ꓓꓴ ꓬꓰ ꓪ ꓠꓲꓹ ꓠꓲꓹ ꓞꓹ ꓠꓹ ꓔ ꓪ ꓞꓯ ꓡꓯ ꓞꓹ ꓞꓯ ꓡꓯ ꓚꓳꓹ ꓠꓬ ꓟꓽ ꓟꓶ ꓔ ꓚꓳꓹ ꓟꓽ ꓪ ꓓꓴ ꓟ ꓡꓰ ꓐꓯ ꓖꓴ ꓟꓽ ꓓ꓾ ꓖꓳ ꓟꓽ ꓪ ꓡꓰ ꓟ ꓡꓰ ꓐꓯ ꓖꓴ ꓟꓽ ꓓ ꓗꓷ ꓡꓰ ꓟ ꓡꓰ ꓐꓰ ꓣꓳ ꓪꓴ-ꓢ ꓤ ꓠꓲ ꓠꓬ ꓪꓴ-ꓢ ꓦꓲ ꓗꓪ ꓬꓲꓼ ꓙꓰ ꓝꓲꓸ ꓛꓲ ꓡ ꓕꓯ ꓚꓳꓹ ꓠꓬꓹ ꓟꓽ ꓟꓶ ꓟꓽ ꓗꓷ ꓠꓹ ꓟ ꓐꓱ ꓦꓬꓼ ꓙꓳ ꓠꓬꓲ ꓙꓳ ꓕꓯ ꓜꓶꓻ ꓙꓳ ꓕꓯ ꓮꓽ ꓘꓶꓹ ꓢꓯꓼ ꓕꓵꓼ ꓢꓲ ꓠꓲ ꓮ ꓕꓲ ꓑꓹ ꓠ ꓡꓰ ꓟ ꓗꓴ ꓙꓲ ꓛꓳ ꓕꓲ ꓫꓵꓽ ꓟ ꓬꓰ ꓓꓳ ꓝꓲ ꓠꓹ ꓔ ꓥ꓿ ꓞꓲ ꓙꓲ ꓞꓲ ꓠꓬꓲ ꓙꓲ ꓒꓳꓹ ꓠꓴ ꓪꓽ ꓙꓳ ꓞꓲ ꓠꓬꓲ ꓙꓲ ꓟ ꓠꓽ ꓠꓲ ꓦꓰꓼ ꓞꓲ ꓘꓳꓼ ꓢꓯꓸ ꓔꓬ ꓐꓯ ꓥꓳ ꓐꓯ ꓠꓽ ꓠꓲ ꓡꓲ ꓞꓲ ꓘꓳꓼ ꓟ ꓠꓬ ꓞꓲ ꓠꓬꓲ ꓙꓲ ꓥꓳ ꓥ꓿ ꓬꓲ ꓕꓲ ꓫꓵꓽ ꓟ ꓥꓳ ꓡꓰ ꓥ꓿ ꓮ ꓕꓯ ꓡꓲ ꓞꓲ ꓘꓳꓼ ꓡꓳ ꓢꓲ ꓠꓽ ꓠꓴ ꓜꓶꓻ ꓟ ꓕꓲ ꓐꓶꓽ ꓙꓽ ꓦꓳ ꓫꓵꓽ ꓥꓳ꓿ ꓖꓳ ꓡꓱ ꓗꓹ ꓥ꓿ ꓖꓳ ꓡꓱ ꓠꓬꓲ ꓬꓲ ꓝꓲꓸ ꓬꓲ ꓙꓵꓻ ꓔꓯ ꓙꓲꓻ ꓙꓲꓻ ꓧꓪꓸ ꓛꓲ ꓢꓲ ꓠꓬꓲ ꓪꓴ-ꓢ ꓟꓲꓽ ꓙꓬ ꓗꓪ ꓥ ꓟꓲ ꓮ ꓕꓲ ꓫꓵꓽ ꓟꓲ ꓦꓲ ꓝꓲ ꓐꓯ ꓟ ꓠꓴ ꓔꓯ ꓮ ꓟꓲ ꓙꓲꓻ ꓙꓲꓻ ꓠꓸ ꓑꓳ ꓛꓲ ꓛꓲ ꓟꓸ ꓦ ꓓꓴ ꓟ ꓡ ꓳ ꓟ ꓮ ꓐꓽ ꓔꓯ ꓙꓵꓻ ꓔꓲ ꓙꓳ ꓠꓲ ꓕꓲ ꓫꓵꓽ ꓟ ꓪꓴꓻ ꓡꓯ ꓐꓯ ꓓꓴ ꓟ ꓟꓽ ꓪꓴꓻ ꓡ ꓪ ꓐꓷ ꓐꓯ ꓓꓴ ꓟ ꓙ ꓖꓴ ꓓꓴ ꓗ ꓡ꓿ ꓣꓳ ꓢꓲ ꓒꓽ ꓐꓱ ꓣꓳ ꓪꓴ-ꓢ ꓐꓱ ꓬꓲ ꓠꓲ ꓝꓲ ꓔ ꓟ ꓟꓲꓽ ꓐꓬꓱꓽ ꓘꓶꓽ ꓟ ꓔꓯ ꓞꓰꓻ ꓬꓲ ꓕꓽ ꓠꓽ ꓠꓲ ꓠꓬꓲ ꓗꓪ ꓛꓲ ꓥ ꓟꓲ ꓙ ꓖꓴ ꓓꓴ ꓗ ꓡ ꓥ꓿ ꓖꓳ ꓡꓱ ꓠꓬꓲ ꓬꓲ ꓝꓲꓸ ꓬꓲ ꓙꓵꓻ ꓔꓯ ꓛꓳ ꓢꓲ ꓠꓲ ꓬꓲ ꓖꓳ ꓕꓽ ꓙꓳ ꓝꓲ ꓮꓽ ꓔꓳ ꓦꓬꓼ ꓠꓬꓲ ꓕꓽ ꓗꓳꓹ ꓬꓰ ꓝꓲ ꓐꓯ ꓓꓴ ꓟ ꓔꓯ ꓢꓲ ꓟꓽ ꓓ꓿ ꓳ ꓟ ꓠꓽ ꓠꓲꓹ ꓘꓪ ꓫꓵ ꓓꓴ ꓥ꓾ ꓜꓶꓻ ꓗꓪ ꓠꓲꓹ ꓘꓪ ꓫꓵ ꓓꓴ ꓮ ꓠꓯ ꓥ ꓜꓶꓻ ꓥ ꓦꓬꓼ ꓠꓬꓲ ꓗꓪ ꓖꓶ ꓞꓲ ꓣꓳ ꓟ ꓦꓬꓼ ꓠꓬꓲ ꓗꓪ ꓐꓰ ꓟꓴꓽ ꓘꓶꓽ ꓫꓵꓻ ꓘꓶꓽ ꓗꓪ ꓛꓲ ꓕꓲ ꓠꓬ ꓫꓵꓽ ꓤ ꓕꓲ ꓠꓽ ꓠꓲ ꓬꓲ ꓪ ꓡꓰ ꓠꓬꓲ ꓪꓴ-ꓢ ꓠꓴ ꓔꓯ ꓫꓸ ꓟꓳ꓿ ꓥꓪ ꓓꓻ ꓠꓲ ꓥꓪ ꓬꓰ ꓪ ꓥ꓾ ꓥꓪ ꓡ ꓔꓲ ꓠꓲ ꓥꓪ ꓬꓰ ꓪ ꓥ꓾ ꓥꓪ ꓓꓵꓽ ꓙꓽ ꓠꓬꓲ ꓥꓪ ꓬꓰ ꓪ ꓥ꓿ ꓳ ꓡꓰ ꓐꓯ ꓥꓪ ꓐꓯ ꓠꓬ ꓔꓳꓹ ꓠꓬ ꓬꓲ ꓖꓳ꓿ ꓖꓳ ꓡꓱ ꓥ ꓟꓲ ꓪꓴ-ꓢ ꓢꓯꓼ ꓪꓴꓸ ꓠꓬꓲ ꓥꓪ ꓤ ꓕꓱ ꓡꓱ ꓤ ꓕꓲ ꓟꓬ ꓘꓳ ꓤ ꓢꓲ ꓒꓽ ꓟꓲꓽ ꓠꓯꓸꓼ ꓗꓪ ꓢꓯꓼ ꓕꓵꓼ ꓪ ꓪ ꓐꓯ ꓟ ꓠꓲꓹ ꓗꓪ ꓫꓵꓹ ꓓꓴ ꓪꓴ-ꓢ ꓔꓯ ꓡꓰ ꓟꓲ ꓓꓳꓽ ꓖꓶ ꓢꓲ ꓢꓯꓸ ꓔꓬ ꓓꓴ ꓬꓰ ꓡꓯ꓿ ꓬꓳ-ꓐꓲ ꯊꓳ ꓶ 1 ꓕꓱ 21 ꓝꓲꓸ ꓗꓪ ꓐꓯˍ ꓕꓯ ꓠꓬ ꓙꓬ ꓡꓯꓽ ꓡꓯ ꓓꓳ ꓡ ꓟ ꓡꓰ ꓐꓰ ꓙꓬ ꓡꓯꓽ ꓡꓯ ꓬꓲꓼ ꓙꓬ ꓥꓳ ꓙꓳ꓿ ꓧꓪꓽ ꓖꓳ ꓓꓱ ꓕꓱ ꓟ ꓠꓬ ꓟꓽ ꓫꓵꓻ ꓞꓳ ꓤ ꓟꓽ ꓙꓳ꓾ ꓟꓽ ꓟꓳꓼ ꓞꓳ ꓤ ꓟꓽ ꓙꓳ꓿ ꓖꓳ ꓡꓱ ꓥ ꓟ ꓑꓶꓸ ꓓꓴ ꓢꓯꓸ ꓔꓬ ꓟ ꓬꓲ ꓝꓲꓸ ꓬꓲ ꓙꓵꓹ ꓬꓲ ꓠ ꓡꓰ ꓬꓲ ꓙꓵꓹ ꓕꓱ ꓟ ꓔꓯ ꓬꓲ ꓜꓲꓼ ꓐꓰ ꓣꓱꓽ ꓤ ꓗꓳꓹ ꓢꓴ ꓬꓰ ꓡꓯ ꓐꓰ ꓳ ꓡꓱ ꓣꓱꓽ ꓗꓳꓹ ꓥꓳ ꓐꓯ ꓠꓬ ꓜꓶꓻ ꓗꓪ ꓠꓲꓹ ꓘꓪ ꓫꓵꓹ ꓚꓱꓹ ꓥ꓿ ꓬꓲ ꓪꓴꓸ ꓕꓲ ꓚꓱꓹ ꓕꓱ ꓟ ꓥ꓿ ꓠꓬꓲꓽ ꓚꓱꓹ ꓕꓲ ꓚꓱꓹ ꓟ ꓥꓳ ꓐꓯ ꓥꓳ ꓐꓯ ꓠꓬ ꓟꓸ ꓟꓲ ꓚ ꓒ 12 ꓕꓱ 1 ꓝꓲꓸ 2 ꓝꓲꓸ꓾ 12 ꓕꓱ 1 ꓝꓲꓸ 2 ꓝꓲꓸ꓿ ꓞꓳ ꓡꓯꓸ ꓐꓴ ꓠꓴ ꓪꓽ ꓔꓯ ꓚꓰꓼ ꓢꓴ ꓢꓲ ꓒꓽ ꓔꓯ ꓚꓵꓸ ꓔ꓿ ꓟꓽ ꓥ ꓠꓬ ꓥꓶˍ ꓟ ꓦꓬꓼ ꓠꓬꓲ ꓛꓲ ꓡ ꓕꓯ ꓥꓪ ꓠꓴꓽ ꓠꓽ ꓗꓹ ꓛꓲ ꓟꓽ ꓪ ꓡꓰꓳ ꓐꓰ ꓐꓯ ꓠ ꓗꓷ ꓡꓰˍ ꓥꓳ꓿ ꓟꓲꓽ ꓟꓲ ꓦ ꓐ ꓐꓰ ꓗꓴ ꓤ ꓟꓽ ꓠꓯ ꓡꓰˍ ꓕꓯ ꓡꓰ ꓟꓶꓽ ꓦ ꓦ ꓗꓸ ꓠꓯꓸ ꓟꓴ ꓗꓴꓸ ꓝꓮꓲ ꓟꓽ ꓢꓳꓸ ꓡ ꓕꓽ ꓡꓰ ꓠꓴ ꓪꓽ ꓔꓯ ꓚꓰꓼ ꓢꓴ ꓔꓯ ꓓꓵꓽ ꓙ ꓔ꓿ ꓮ ꓟꓶ ꓜꓶꓻ ꓗꓪ ꓠꓲꓹ ꓘꓪ ꓫꓵꓻ ꓚꓱꓹ ꓕꓱ ꓟ ꓠꓬ ꓠꓬꓲꓽ ꓚꓱꓹ ꓕꓲ ꓚꓱꓹ ꓟ ꓠꓬ ꓠꓴ ꓮ ꓡꓲ ꓗꓪ ꓐꓰ ꓓꓳ ꓡ ꓡ꓿ ꓠꓴ ꓔꓯ ꓙꓵꓽ ꓢꓴ ꓟ ꓮ ꓡꓲ ꓟ ꓥ ꓡ꓾ ꓚꓰꓼ ꓢꓴ ꓟ ꓮ ꓡꓲ ꓟ ꓥ ꓡ꓾ ꓪꓴ-ꓢ ꓡꓰ ꓠꓴ ꓔꓯ ꓮ ꓡꓲ ꓢꓲ ꓚꓰꓼ ꓔ ꓡ꓾ ꓮ ꓡꓲ ꓢꓯꓸ ꓔꓬ ꓝꓸ ꓡ꓾ ꓡꓳꓹ ꓬꓰ ꓠꓬ ꓮ ꓡꓲ ꓟ ꓡꓯꓼ ꓒꓯꓹ ꓗꓪ ꓡꓳꓹ ꓬꓰ ꓠ ꓔ ꓡ꓿ ꓕꓱ ꓟ ꓔꓯ ꓬꓲ ꓜꓲꓽ ꓢꓷꓸ ꓠ ꓔ ꓥ ꓙꓳ꓿ ꓚꓰꓼ ꓢꓴ ꓪꓴ-ꓢ ꓟꓴꓽ ꓗꓪ ꓟꓲ ꓠꓯ ꓚꓰꓼ ꓢꓴ ꓪꓴ-ꓢ ꓔꓯ ꓬꓲ ꓜꓲꓽ ꓢꓷꓸ ꓠꓲ ꓬꓲ ꓜꓲꓽ ꓙꓳ ꓒꓵꓽ꓿ ꓳꓹ ꓟ ꓠꓬ ꓠꓴ ꓜꓶꓻ ꓗꓪ ꓠꓲꓹ ꓘꓪ ꓫꓵ ꓓꓴ ꓥ꓿ ꓬꓲꓼ ꓤ ꓠꓬꓲ ꓤ ꓐꓴ ꓮꓸ ꓓꓯꓽ ꓔꓯ ꓚꓰꓼ꓾ ꓟꓴꓽ ꓗꓪ ꓟꓲ ꓠꓯ ꓚꓰꓼ꓾ ꓕꓱ ꓪꓴꓽ ꓟ ꓔꓯ ꓛꓳꓽ ꓠꓬꓲˍ ꓡꓰ ꓚꓰꓼ꓿ ꓞꓹ ꓗꓪ ꓕꓲ ꓞꓲꓼ ꓕꓲ ꓑ ꓛꓬꓼ ꓠꓹ ꓔꓳ ꓗꓪ ꓬꓲ ꓡꓰ ꓛꓳ ꓩꓴ ꓡ꓿ ꓮꓽ ꓟ ꓡꓰ ꓚꓬꓴ ꓙ ꓟꓽ ꓐ ꓡ꓿ ꓕꓲ ꓞꓲꓼ ꓕꓲ ꓑ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓡꓳ ꓩꓴ ꓐ ꓡ ꓟ ꓪꓴ-ꓢ꓾ ꓪꓴ-ꓢ ꓔꓯ ꓖꓪ ꓙꓱ ꓙ ꓐ ꓡ ꓢꓴ ꓪꓴ-ꓢ ꓟꓽ ꓙꓳ꓿ ꓪꓴ-ꓢ ꓡꓰ ꓐꓰ ꓗꓹ ꓟ ꓮꓸ ꓫꓵ ꓡꓰ ꓟꓽ ꓙꓳ꓿ ꓠꓲꓽ ꓔꓯ ꓡꓰ ꓪꓴ-ꓢ ꓚꓰꓼ ꓔ꓿ ꓞꓳ ꓤ ꓓꓯꓽ ꓢ ꓪꓽ ꓠꓬꓽ ꓢꓴ ꓠꓲꓽ ꓠꓲꓽ ꓓꓯꓽ ꓢ ꓪꓽ ꓠꓬꓽ ꓢꓴ ꓟ ꓪꓴ-ꓢ ꓖꓳ ꓡꓱ꓾ ꓪꓴ-ꓢ ꓓꓯꓽ ꓢ ꓮꓸ ꓫꓵ ꓟꓽ ꓙꓳ ꓪ꓿ ꓖꓳ ꓡꓱ ꓥ ꓟ ꓑꓶꓸ ꓓꓴ ꓚꓰꓼ ꓢꓴ ꓐꓯ ꓠꓬ ꓢ ꓣꓳ ꓕꓲ ꓗꓳꓹ ꓕꓲ ꓗꓪ ꓟ ꓪꓴ-ꓢ ꓔꓯ ꓬꓲ ꓝꓲꓸ ꓐꓰ ꓧꓳꓹ ꓡꓯꓽ ꓧꓳ ꓔ꓾ ꓪꓽ ꓡꓯꓽ ꓧꓳ ꓔ ꓐꓯˍ ꓟ ꓬꓲ ꓟꓸ ꓟꓲꓽ ꓥ꓿ ꓪꓴ-ꓢ ꓔꓯ ꓠꓲꓹ ꓟ ꓢ ꓡꓰ ꓝꓲ꓾ ꓢꓲ ꓒꓽ ꓔꓯ ꓠꓲꓹ ꓟ ꓗꓹ ꓛꓲ ꓡꓰ ꓝꓲ ꓐꓯˍ ꓟ ꓬꓲ ꓟꓸ ꓟꓲꓽ ꓥ ꓪ꓿ ꓖꓳ ꓡꓱ ꓔꓲ ꓚꓵꓸ ꓔ ꓢꓲ ꓢꓲ ꓒꓽ ꓬꓰ-ꓢꓴ ꓥꓪ ꓔꓯ ꓗꓹ ꓛꓲ꓾ ꓥꓪ ꓖꓶ ꓬꓰ-ꓢꓴ ꓔꓯ ꓗꓹ ꓛꓲ꓾ ꓪꓴ-ꓢ ꓖꓶ ꓥꓪ ꓔꓯ ꓗꓹ ꓛꓲ꓾ ꓢꓲꓽ ꓫꓬ ꓟ ꓖꓶ ꓥꓪ ꓠꓯꓸꓼ ꓗꓪ ꓔꓬ ꓟ ꓖꓶ ꓬꓲ ꓠꓲꓽ ꓟ ꓮ ꓕꓯ ꓖꓶ ꓐꓽ ꓧꓶ ꓧꓶ ꓔꓲ ꓔ ꓥ꓿ ꓥ ꓔꓯ ꓕꓵꓼ ꓕꓵꓼ ꓠꓲꓹ ꓟ ꓫꓸ ꓓꓴ ꓟꓽ ꓙꓳ ꓐꓯ ꓕꓯ ꓠꓬ ꓜꓶꓻ ꓗꓪ ꓠꓲꓹ ꓘꓪ ꓫꓵ ꓚꓱꓹ ꓠꓬꓲꓽ ꓚꓱꓹ ꓟ ꓠꓬ ꓕꓱ ꓟ ꓥ꓿ ꓟ-ꓘꓳ 12 ꓕꓱ 30 ꓝꓲꓸ ꓗꓪ ꓡꓳꓸ ꓠꓬ ꓕꓯ ꓕꓲ ꓠꓲꓹ ꓟ ꓡꓱꓸꓼ꓾ ꓕꓲ ꓙꓽ ꓠꓲꓹ ꓡꓱꓸꓼ꓾ ꓕꓲ ꓢꓯꓼ ꓪꓽ ꓡꓱꓸꓼ꓾ ꓕꓲ ꓗꓳꓸ ꓓꓱꓽ ꓡꓱꓸꓼ꓾ ꓕꓲ ꓦ ꓡꓱꓸꓼ꓾ ꓠꓴ ꓢꓲ ꓒꓽ ꓪꓴ-ꓢ ꓔꓯ ꓠꓲꓹ ꓠꓵ ꓐꓲꓽ ꓐꓳ ꓔ ꓡꓳ꓿ ꓖꓳ ꓡꓱ ꓥ ꓟ ꓑꓶꓸ ꓓꓴ ꓜꓶꓻ ꓗꓪ ꓠꓲꓹ ꓘꓪ ꓫꓵ ꓚꓱꓹ ꓠꓬ ꓢꓯꓼ ꓟꓬ ꓢꓲ ꓒꓽ ꓣꓳ ꓐꓱ ꓡꓯꓼ ꓐꓳ ꓔꓶꓸ ꓓꓴ ꓗꓪ ꓫꓵꓻ ꓙ ꓢꓴ ꓬꓳ-ꓦ 14 ꓕꓱ 15 ꓝꓲꓸ ꓗꓪ ꓠꓴ ꓪꓽ ꓥꓪ ꓔꓯ ꓠꓲꓹ ꓠꓵˍ ꓠꓬ ꓥꓪ ꓕꓳ ꓪꓽ ꓔꓯ ꓠꓴ ꓪꓽ ꓒꓵꓽ ꓛꓳˍ ꓥꓳ ꓙꓳ꓿ ꓬꓰ-ꓢꓴ ꓕꓳ ꓪꓽ ꓔꓯ ꓒꓵꓽ ꓛꓳ ꓠꓹ ꓟ ꓕꓱ ꓟ ꓮꓽ ꓘꓶꓻ ꓣꓳ ꓚꓰꓼ ꓥ꓿ ꓖꓳ ꓡꓱ ꓥ ꓟ ꓑꓶꓸ ꓓꓴ ꓚꓰꓼ ꓢꓴ ꓐꓹ ꓐ ꓪꓴ-ꓢ ꓬꓲ ꓠꓯ ꓠꓲꓹ ꓟ ꓕꓽ ꓫꓸ ꓡꓰ ꓝꓲ ꓳꓸ ꓟ ꓠꓬ ꓣꓳ ꓜꓶꓻ ꓗꓪ ꓠꓲꓹ ꓘꓪ ꓫꓵ ꓓꓴ ꓥ꓿ ꓣꓳ ꓟꓯꓸ ꓡꓯꓸ ꓒ ꓬꓰ-ꓢꓴ ꓔꓯ ꓠꓲꓹ ꓟ ꓗꓹ ꓟ ꓛꓵꓽ ꓕꓽ ꓗꓷ ꓡꓰ ꓝꓲ꓾ ꓱꓽ ꓠꓱꓽ ꓠ ꓕꓽ ꓗꓷ ꓡꓰ ꓝꓲ ꓳꓸ ꓟ ꓠꓬ ꓣꓳ ꓜꓶꓻ ꓗꓪ ꓠꓲꓹ ꓘꓪ ꓫꓵ ꓚꓱꓹ ꓚꓰꓼ ꓢꓴ ꓔꓯ ꓚꓵꓸ ꓔ ꓟ ꓠꓬ ꓠꓲꓹ ꓘꓪ ꓫꓵ ꓚꓱꓹ ꓥ ꓐꓰ ꓠꓬꓲꓽ ꓚꓱꓹ ꓕꓲ ꓗꓪ ꓥ꓿ ꓢ ꓚꓱꓹ ꓕꓲ ꓚꓱꓹ ꓗꓪ꓾ ꓢ ꓚꓱꓹ ꓕꓲ ꓚꓱꓹ ꓗꓪ ꓠꓬ ꓬꓳ-ꓦ ꓕꓳ ꓶ 13 ꓕꓱ 34 ꓝꓲꓸ ꓗꓪ꓾ ꓬꓳ-ꓦ 13 ꓕꓱ 34 ꓝꓲꓸ ꓗꓪ ꓕꓱ ꓡꓱ ꓐꓳ ꓔ ꓡꓳ꓿ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓕꓵꓼ ꓪ ꓬꓲ ꓫꓵꓽ ꓕꓲ ꓟ ꓠꓴ ꓪꓽ ꓔꓯ ꓥꓪ ꓖꓶˍ ꓥꓳ꓿ ꓐꓯ ꓠꓲꓹ ꓫꓵˍ ꓕꓯ ꓜꓶꓻ ꓗꓪ ꓠꓲꓹ ꓘꓪ ꓫꓵ ꓓꓴ ꓕꓱ ꓟ ꓠꓽ ꓠꓲ ꓬꓲꓼ ꓤ ꓠꓬꓲ ꓤ ꓔꓯ ꓠꓲꓹ ꓠꓵˍ ꓟ ꓕꓱ ꓟ ꓥꓳ꓿ ꓠꓻ ꓐ ꓢ ꓕꓲ ꓘꓶꓽ ꓟ ꓠꓬ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ ꓐꓯˍ ꓟ ꓠꓬ ꓠꓴ ꓖꓶ ꓥꓪ ꓔꓯ ꓠꓲꓹ ꓟ ꓕꓽ ꓗꓷ ꓝꓲ꓾ ꓥꓪ ꓖꓶ ꓠꓴ ꓔꓯ ꓠꓲꓹ ꓟ ꓟꓽ ꓗꓷ꓿ ꓳꓸ ꓕꓲ ꓫꓵꓽ ꓟ ꓥ ꓪ꓿ ꓖꓳ ꓣꓳ ꓟ ꓔꓯ ꓟꓳꓻ ꓓꓻ ꓠꓽ ꓬꓲ ꓔ ꓔꓲ ꓪꓽ ꓡꓰ ꓪꓽ ꓠꓲꓹ ꓟꓽ ꓫꓵ꓾ ꓛꓳꓽ ꓒꓯꓹ ꓡꓰ ꓬꓰ ꓠꓲꓹ ꓟꓽ ꓫꓵ꓾ ꓳꓸ ꓡꓰ ꓕꓽ ꓔ ꓝꓲ ꓐꓱ ꓫꓬ ꓠꓯ ꓬꓲꓼ ꓤ ꓠꓬꓲ ꓤ ꓔꓯ ꓠꓲꓹ ꓠꓵ ꓐꓯ ꓕꓽ ꓕꓲ ꓣꓳ ꓟ ꓡꓰ ꓥꓪ ꓔꓯ ꓪꓽ ꓝꓲ꓾ ꓥꓪ ꓡꓰ ꓬꓲ ꓔꓯ ꓪꓽ꓿ ꓮꓽ ꓙꓵ ꓕꓱ ꓔꓲ ꓡꓰ ꓪꓽ ꓡꓯꓽ ꓘꓳ꓾ ꓧꓳꓹ ꓡꓯꓽ ꓘꓳ꓾ ꓖꓽ ꓖꓶ ꓡꓯꓽ ꓘꓳ꓾ ꓠꓲꓹ ꓠꓵ ꓡꓯꓽ ꓘꓳ꓾ ꓕꓲ ꓠꓲꓹ ꓕꓲ ꓪꓺꓼ ꓢꓯꓸ ꓔꓬ ꓕꓯ ꓟꓲ ꓠꓯ ꓗꓪ ꓢꓯꓸ ꓔꓬ ꓕꓯ ꓟꓳꓻ ꓓꓻˍ ꓟ ꓬꓲꓼ ꓤ ꓠꓬꓲ ꓤ ꓧꓪꓽ ꓒꓴ ꓧꓪꓽ ꓠꓯ ꓮꓸ ꓫꓵ ꓞꓳ ꓤ ꓔꓯ ꓥ ꓟꓲ ꓕꓲ ꓡꓲ ꓗꓹ ꓛꓲˍ ꓟ ꓧꓳꓹ ꓡꓯꓽ ꓘꓳˍ ꓟ ꓪꓽ ꓡꓯꓽ ꓘꓳˍ ꓟ ꓙꓳ ꓝꓲ ꓙꓳ꓿ ꓪꓴꓸ ꓕꓽ ꓠꓬ ꓜꓶꓻ ꓗꓪ ꓠꓲꓹ ꓘꓪ ꓫꓵ ꓚꓱꓹ ꓕꓱ ꓟ ꓥ ꓪ꓿ ꓚꓲ ꓛꓬ ꓔꓯˍ ꓡꓰ ꓐꓰ ꓟ-ꓘꓳ ꓕꓳ ꓶ 12 ꓕꓱ 31 ꓝꓲꓸ ꓗꓪ ꓡꓳꓸ ꓠꓬꓹ ꓔꓯ ꓙꓵꓽ ꓗ ꓗꓪ ꓟ ꓠꓬꓲꓽ ꓚꓱꓹ ꓕꓲ ꓚꓱꓹ ꓠꓬ ꓚꓲ ꓛꓬ ꓔꓯˍ ꓡꓰ ꓐꓰ ꓛꓳꓽ ꓒꓯꓹ ꓔꓯ ꓠꓲꓹ ꓠꓵ꓿ ꓖꓳ ꓡꓱ ꓥ ꓟ ꓑꓶꓸ ꓓꓴ ꓜꓶꓻ ꓗꓪ ꓠꓲꓹ ꓘꓪ ꓫꓵꓹ ꓚꓱꓹ ꓠꓬ ꓣꓳ ꓜꓶꓻ ꓕꓲ ꓜꓶꓻ ꓡꓱꓸꓼ ꓗꓪ ꓠꓲꓹ ꓟ ꓫꓸ ꓖꓴ ꓮ ꓠ ꓖꓴ ꓣꓳ ꓟ ꓔꓯ ꓕꓲ ꓞꓲ ꓖꓶ ꓟꓲ ꓡꓰ ꓟꓽ ꓓ ꓟ ꓟꓴꓽ ꓗꓪ ꓛꓲ ꓖꓶ ꓟꓲ ꓡꓰ ꓟꓽ ꓓ ꓟ ꓕꓲ ꓠꓬ ꓔꓲ ꓠꓲ ꓫꓸ ꓟꓴ ꓡꓳ ꓫꓵꓽ ꓠꓽ ꓠꓲ ꓐꓯ ꓓꓴ ꓟ ꓕꓱ ꓡꓱ ꓕꓽ ꓳ ꓔꓳ ꓫꓵꓽ ꓕꓽ ꓙꓳ ꓝꓲ ꓥ ꓠꓬ ꓠꓴ ꓔꓯ ꓥ ꓟꓲ ꓮ ꓬꓲ ꓖꓳ ꓣꓳ ꓟ ꓔꓯ ꓜꓲ ꓖꓶ ꓜꓲ ꓟꓽ ꓓ ꓟ ꓐꓯ ꓓꓴ ꓟ ꓠꓲꓹ ꓟ ꓠꓯꓸ ꓗꓪ ꓗꓹ ꓟ ꓛꓲ ꓟꓲ ꓡꓰ ꓟꓽ ꓓ ꓕꓲ ꓞꓲꓼ ꓟꓲ ꓡꓰ ꓟꓽ ꓓ ꓫꓵꓽ ꓕꓽ ꓙꓳ ꓝꓲ ꓠꓴ ꓔꓯ ꓡꓰ ꓕꓽ ꓙꓳ ꓝꓲ ꓬꓲ ꓔꓯ ꓡꓰ ꓕꓽ ꓙꓳ ꓝꓲ ꓮꓽ ꓙꓵ ꓟ ꓠꓬ ꓕꓲ ꓠꓲꓹ ꓕꓲ ꓪꓽ ꓠꓵꓻ ꓠꓲꓹ ꓗꓪ ꓐꓰ ꓠꓲꓹ ꓟ ꓫꓸ ꓖꓴ ꓟꓽ ꓙꓳ ꓙꓳ ꓗꓷ ꓡꓰ ꓝꓲ ꓐꓯˍ ꓟ ꓬꓲ ꓟꓸ ꓟꓲ ꓥ꓿ ꓮ ꓡꓲꓳ ꓐꓯ ꓠꓬ ꓖꓳ ꓡꓱ ꓠꓲꓹ ꓟ ꓫꓸ ꓖꓴ ꓙꓳˍ ꓠꓬ ꓮ ꓡꓲ ꓥ ꓟꓲ ꓪꓴ-ꓢ ꓤ ꓠꓱ ꓠꓬ ꓒꓬꓱꓼ ꓟ ꓟꓽ ꓓ ꓧꓶꓸ ꓕꓯ ꓥꓪ ꓠꓴꓽ ꓪꓽ ꓐꓹ ꓒ ꓞꓳ ꓟꓳ ꓒ ꓕꓲ ꓦꓬꓼ ꓘꓳ ꓕꓲ ꓦꓬꓼ ꓠꓬꓲ ꓞꓲ ꓘꓳ ꓢꓯꓸ ꓔꓬ ꓫꓵꓽ ꓕꓲ ꓣꓳ ꓙꓳ ꓥ꓿ ꓥꓪ ꓠꓴꓽ ꓮꓽ ꓘꓶꓸ ꓦꓵꓻ ꓗꓷ ꓪ ꓫꓵꓻ ꓢꓲ ꓚꓳ ꓤ ꓟꓯꓼ ꓖꓶ ꓠꓲ ꓬꓲ ꓢꓲ ꓟ ꓟ ꓔꓯ ꓖꓪ ꓡꓯꓼ ꓣꓳ ꓟ ꓣꓳ ꓣꓳ ꓞꓲ ꓟ ꓗꓪ ꓣꓳ ꓣꓳ ꓠꓲ ꓖꓳ ꓡꓳ ꓖꓳ ꓡꓳ ꓖꓳ ꓗ ꓡ ꓓꓴ ꓟ ꓡ ꓙꓳ ꓠ ꓥꓪ ꓐꓳ ꓛꓲ ꓖꓳ ꓕꓶꓸ ꓩꓴ ꓡꓳ ꓙꓳ ꓖꓪ ꓪꓴꓸ ꓞꓲ ꓟ ꓔꓯ ꓚꓵ ꓫꓵ ꓢꓲ ꓠꓲ ꓪꓴꓸ ꓕꓽ ꓞꓳ ꓜꓲꓽ ꓦꓴ ꓐꓯ ꓞꓳ ꓘꓰꓹ ꓧꓳꓽ ꓘꓰꓹ ꓐꓯ ꓫꓵꓽ ꓟ ꓥꓳ ꓙꓬ ꓥ ꓪꓽ ꓐꓹ ꓟꓵꓽ ꓗꓪ ꓠꓵ ꓟꓲ ꓠꓵ ꓓ ꓪꓴꓸ ꓕꓽ ꓬꓲ ꓝꓴꓲ ꓠꓬ ꓬꓲ ꓤ ꓖꓶ ꓠꓲ ꓥ ꓬꓲ ꓢꓲ ꓟ ꓔꓯ ꓕꓱ ꓡꓱ ꓪꓴꓸ ꓞꓱ ꓚꓵ ꓢꓲ ꓠꓲ ꓖꓳ ꓗꓷ ꓐꓯ ꓓꓴ ꓟ ꓕꓲ ꓘꓶꓽ ꓟ ꓬꓲ ꓡ ꓠꓲ ꓥꓪ ꓕꓲ ꓞꓲꓼ ꓠꓲꓹ ꓗꓪ ꓟꓽ ꓫꓵ ꓪꓯ ꓐꓯ ꓓꓴ ꓟ ꓬꓲ ꓢꓲ ꓟ ꓕꓱ ꓡꓱ ꓚ ꓟꓸ ꓓꓴ ꓥꓳ ꓥ ꓔꓯ ꓖꓶ ꓪꓴꓸ ꓡꓰ ꓕꓽ ꓠꓲꓹ ꓗꓪ ꓟꓽ ꓫꓵ ꓟ ꓙꓳ ꓥꓳ ꓡꓯ ꓥ꓿ ꓮ ꓡꓲ ꓗꓹ ꓟ ꓑꓶꓸ ꓓꓴ ꓐꓯ ꓠ ꓐꓯ ꓟꓽ ꓠ ꓠꓴ ꓪ ꓐꓰ ꓣꓳ ꓛꓳꓽ ꓒꓯꓹ ꓛꓳ ꓤ ꓣꓳ ꓕꓲ ꓦꓲ ꓡ ꓞꓳ ꓢꓴ ꓠꓴ ꓔꓲ ꓘꓶꓽ ꓟ ꓠꓽ ꓔꓯ ꓠꓽ ꓥ ꓠꓲ ꓮ ꓕꓽ ꓡꓰ ꓟꓲ ꓡꓰ ꓟꓽ ꓓ ꓐꓯˍ ꓟ ꓕꓱ ꓡꓱ ꓫꓵꓽ ꓠꓲꓹ ꓟ ꓣꓳ ꓠꓯꓸꓼ ꓗꓪ ꓖꓶ ꓕꓽ ꓙꓳ ꓝꓲ ꓠꓴ ꓗꓪ ꓚꓳ ꓖꓶ ꓢꓳꓹ ꓔꓯ ꓕꓽ ꓙꓳ ꓝꓲ ꓳꓸ ꓟ ꓠꓬ ꓬꓲꓼ ꓤ ꓠꓬꓲ ꓤ ꓔꓯ ꓠꓲꓹ ꓠꓴˍ ꓟ ꓐꓯˍ ꓟ ꓠꓬ ꓕꓱ ꓡꓱ ꓫꓵꓽ ꓔꓯ ꓐꓯ ꓔꓬ ꓥ꓿ ꓥ ꓤꓶ ꓛꓳꓽ ꓒꓯꓹ ꓛꓳ ꓤ ꓟ ꓔꓯ ꓮ ꓬꓲ ꓟꓳꓻ ꓡ ꓠꓹ ꓬꓲ ꓙꓳ ꓮꓸ ꓙꓬ ꓐꓶꓽ ꓘꓶꓽ ꓤ ꓟ ꓑ ꓟꓳꓻ ꓡ ꓕꓽ ꓢꓲ ꓚꓳ ꓑꓳꓸ ꓓꓵꓽ ꓞꓰꓻ ꓪ ꓪꓴꓽ ꓐꓯ ꓢꓯꓸ ꓐꓯ ꓓꓴ ꓟ ꓠꓲꓹ ꓟ ꓟ ꓗꓶꓸ ꓔꓬ ꓠꓬꓲ ꓟꓳꓽ ꓟ ꓕꓽ ꓬꓰ꓿ ꓮꓽ ꓡ ꓡꓰ ꓟꓽ ꓫꓵ ꓡꓯ ꓳꓸ ꓟ ꓥꓳ ꓡꓯ ꓜꓳꓽ ꓡꓯ ꓧꓶꓸ ꓕꓯ ꓥ ꓕꓯ ꓫꓸ ꓟꓴ ꓢꓲ ꓟ ꓪꓴꓸ ꓡꓰ ꓫꓸ ꓟꓴ ꓐꓯ ꓥꓳ ꓡꓯ ꓪꓴꓸ ꓡꓰ ꓔꓳꓸ ꓫꓵꓽ ꓠꓲꓹ ꓟ ꓦꓶꓻ ꓡꓯꓽ ꓘꓳ ꓞꓹ ꓙꓳ ꓕꓱ ꓡꓱ ꓫꓵꓽ ꓠꓬꓲꓸ ꓟꓲꓽ ꓪꓴ-ꓢ ꓤ ꓠꓱ ꓐꓴ ꓥ ꓠꓬ ꓠꓴ ꓜꓶꓻ ꓦꓬꓼ ꓠꓬꓲ ꓗꓪ ꓕꓱ ꓡꓱ ꓫꓵꓽ ꓠꓲꓹ ꓟ ꓟꓽ ꓢ ꓓꓴ ꓟꓽ ꓙꓳ ꓕꓯ ꓫꓵꓻ ꓡꓰ ꓟꓬ ꓢꓶꓽ ꓟꓲ ꓓ ꓪꓴ-ꓢ ꓡꓰ ꓗꓹ ꓛꓲ ꓞꓳ ꓤ ꓡꓰ ꓗꓹ ꓛꓲ ꓔꓱ ꓗꓪ ꓟꓳꓻ ꓓꓻˍ ꓟ ꓬꓲꓼ ꓤ ꓠꓬꓲ ꓤ ꓔꓯ ꓟꓶꓸ ꓕꓯ ꓪꓴꓸ ꓔꓴ ꓕꓽ ꓢꓲ ꓪꓴ-ꓢ ꓔꓯ ꓓꓵꓽ ꓓꓻ ꓐꓱ ꓡꓯ ꓥ꓿ 1 ꓬꓳ ꓦ ꓕꓳ 4 ꓕꓱ 20 ꓝꓲ ꓗꓪ ꓟꓳꓻ ꓟꓽ ꓓꓻˍ ꓟ ꓪꓴ-ꓢ ꓔꓯ ꓠꓲꓹ ꓠꓵˍ ꓡꓳ꓿ ꓠꓴ ꓮꓽ ꓠꓬꓲ ꓐꓯˍ ꓮꓽ ꓔꓳ ꓐꓯ ꓕꓱ ꓗꓪ ꓟꓳꓻˍ ꓟ ꓔꓯ ꓟꓽ ꓠꓲꓹ ꓜꓳꓽ ꓧꓳ ꓔꓯ ꓤ ꓠꓬꓲ ꓟ ꓔꓯ ꓠꓲꓹ ꓠꓵˍ ꓡꓳ ꓐꓯˍ ꓞꓳ ꓗꓶꓸ ꓣꓳ ꓔꓯ ꓕꓱ ꓡꓱ ꓐꓯˍ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓜꓶꓻ ꓗꓪ ꓠꓲꓹ ꓘꓪ ꓫꓵ ꓚꓱꓹ ꓠꓬ ꓮ ꓠꓯ ꓥꓪ ꓕꓲ ꓜꓶꓻ ꓠꓯꓸꓼ ꓗꓪ ꓮꓽ ꓐꓽˍ ꓟ ꓖꓶ ꓥꓪ ꓔꓯ ꓠꓲꓹ ꓟ ꓟꓽ ꓗꓶꓸˍ ꓟ꓾ ꓮꓽ ꓟ ꓖꓶ ꓥꓪ ꓔꓯ ꓠꓲꓹ ꓟ ꓢꓻˍ ꓥ꓾ ꓥꓪ ꓠꓬꓲ ꓤ ꓥꓪ ꓠꓬꓲ ꓟ ꓖꓶ ꓕꓲ ꓣꓳ ꓡꓰ ꓥꓪ ꓔꓯ ꓠꓲꓹ ꓟ ꓗꓶꓸ ꓓꓴ ꓟꓽ ꓙꓳˍ ꓐꓯ ꓠꓴ ꓠꓲꓹ ꓘꓪ ꓫꓵ ꓓꓴ ꓥꓳ꓿ ꓜꓶꓻ ꓗꓪ ꓠꓲꓹ ꓘꓪ ꓫꓵ ꓓꓴ ꓕꓱ ꓡꓱ ꓫꓵ ꓥꓳ꓿ ꓠꓴ ꓥ ꓟꓲ ꓬꓲ ꓥ ꓟꓲ ꓕꓽ ꓙꓳ ꓝꓲ꓿ ꓬꓲꓼ ꓤ ꓠꓬꓲ ꓤ ꓔꓯ ꓬꓲ ꓟꓲ ꓠꓯ ꓗꓪ ꓢꓯꓸ ꓔꓯ ꓔꓯ ꓠꓲꓹ ꓟ ꓢ ꓢ ꓠꓵ ꓠꓲꓹ ꓗꓪ ꓐꓰ ꓖꓽ ꓖꓶ ꓡꓯꓽ ꓘꓳ꓾ ꓠꓲꓹ ꓠꓵ ꓗꓪ ꓐꓰ ꓫꓱꓸ ꓤ ꓡꓯꓽ ꓘꓳ ꓢꓲ ꓠꓲ ꓠꓲꓹ ꓠꓵ ꓡꓯꓽ ꓘꓳˍ ꓟ ꓠꓲꓹ ꓟ ꓙꓳ ꓝꓲ꓿ ꓕꓱ ꓟ ꓠꓬ ꓜꓶꓻ ꓗꓪ ꓠꓲꓹ ꓘꓪ ꓫꓵ ꓚꓱꓹ ꓪꓴ-ꓢ ꓤ ꓠꓱ ꓐꓴ ꓐꓬꓱꓽ ꓮꓸ ꓓꓲꓽ ꓣꓳ ꓚꓲˍ ꓟ ꓢ ꓘꓶꓽ꓾ ꓢ ꓘꓶꓽ ꓕꓲ ꓗꓪ ꓥ ꓪ꓿ ꓡꓲ ꓘꓶꓽ ꓕꓲ ꓘꓶꓽ꓾ ꓡꓲ ꓘꓶꓽ ꓕꓲ ꓘꓶꓽ ꓗꓪ ꓠꓬ ꓟꓯꓸ ꓡꓰ ꓟ ꓟꓲꓽ ꓬꓰ ꓐꓰ ꓢꓯꓼ ꓖꓶ ꓠꓲꓹ ꓫꓸ ꓡꓳ꓿ ꓠꓬꓲꓸ ꓟꓲ ꓣꓳ ꓘꓴ ꓜꓲ ꓞꓳ ꓔꓯ ꓠꓬ ꓙꓲ-ꓢꓴ ꓬꓲ ꓟꓯꓸ ꓡꓰ ꓟ ꓣꓳ 2 ꓘꓳ ꓡꓱ ꓕꓴ ꓕꓳ ꓶ 11 ꓕꓱ 20 ꓠꓯꓸꓼ ꓗꓪ ꓐꓳ ꓔ ꓡꓳ꓿ ꓟꓯꓸ ꓡꓰ ꓟ ꓟꓲꓽ ꓬꓰˍ ꓟ ꓕꓱ ꓟ ꓠꓽ ꓠꓲ ꓟ-ꓕꓲ ꓕꓳ ꓶ 25 ꓕꓱ 1 ꓝꓲꓸ ꓗꓪ ꓐꓰ ꓡꓳꓸ ꓠꓬ ꓕꓯ ꓤ ꓟꓶ ꓡꓯꓸ ꓞꓲ ꓣꓳ ꓟꓸ ꓟꓲ ꓑ ꓙꓽˍ ꓥ꓿ ꓢꓲꓽ ꓫꓬ ꓟꓲ ꓙꓽ ꓖꓶ ꓠꓹ ꓟ ꓐꓱ ꓶ ꓥꓳ꓿ ꓟꓯꓸ ꓡꓰ ꓟ ꓟꓲꓽ ꓐꓯˍ ꓟ ꓠꓽ ꓠꓲ ꓙꓽ ꓖꓶ ꓠꓹ ꓟ ꓟꓲ ꓙꓽ ꓖꓶ ꓟ ꓠꓬ ꓮ ꓡꓲ ꓢꓲ ꓠꓲ ꓡꓳꓸ ꓐꓲ ꓡ ꓥ ꓢꓷ꓿ ꓕꓱ ꓗꓪ ꓣꓳ ꓟꓯꓸ ꓡꓰ ꓟ ꓕꓲ ꓟ ꓮꓽ ꓟꓲ ꓫꓵꓻ ꓟꓲ ꓗꓳꓸ ꓬꓲ ꓪ꓿ ꓖꓳ ꓟ ꓡꓰ ꓙꓽ ꓖꓶˍ ꓟ ꓦ ꓐ ꓬꓲ ꓟꓽ ꓙꓳˍ ꓕꓽ ꓡꓰ ꓙꓽ ꓖꓶ ꓠꓬ ꓥ꓿ ꓳ ꓡꓱ ꓖꓶ ꓬꓲ ꓙꓽ ꓖꓶ ꓠꓬ ꓟ ꓖꓶ ꓣꓳ ꓔꓯ ꓖꓼ ꓘꓶꓸ ꓟꓽ ꓟꓸ ꓖꓶ ꓡ ꓕꓱ ꓡꓱ ꓬꓲ ꓫꓵꓽ ꓬꓲ ꓙꓲꓽ ꓕꓳ ꓶ ꓚꓳꓹ ꓤ ꓬꓲ ꓫꓵꓽ ꓙꓽ ꓗꓶꓸ ꓙꓽ ꓖꓶ ꓕꓱ ꓡꓱ ꓙꓽ ꓖꓶˍ ꓪ꓿ ꓕꓯ ꓬꓲ ꓙꓵꓻ ꓛꓲ ꓡ ꓗꓹ ꓜꓱꓽ ꓕꓲ ꓗ ꓠꓬꓲꓸ ꓟꓲ ꓙꓲ-ꓢꓴ ꓬꓲ ꓟꓯꓸ ꓡꓰ ꓟ ꓣꓳ ꓔꓯ ꓠꓬ ꓙꓽ ꓖꓶ ꓠꓹ ꓟ ꓐꓲ ꓐꓲ ꓜꓲꓼ ꓜꓲ ꓕꓱ ꓗꓪ ꓡꓰ ꓐꓳ ꓠ ꓔ ꓡ ꓡꓳꓹ ꓐꓲ ꓐꓲ ꓢꓲ ꓒꓽ ꓬꓰ-ꓢꓴ ꓟꓲꓽ ꓙꓬ ꓗꓪ ꓝꓴꓲ ꓡꓯꓽ ꓘꓳˍ ꓟ ꓦꓬꓼ ꓠꓬꓲ ꓛꓲ ꓡ ꓕꓽ ꓬꓲ ꓐꓲꓽˍ ꓡꓰ ꓫꓴꓽ ꓠ ꓔ ꓡ꓾ ꓐꓳ ꓓ ꓧꓶꓽˍ ꓡꓰ ꓟꓲ ꓠ ꓔ ꓡ꓾ ꓒꓬꓱꓽ ꓟꓬ ꓗꓪ ꓡꓰ ꓟꓲ ꓠ ꓔ ꓡ꓿ ꓬꓲ ꓖꓳ ꓡꓱ ꓮꓸ ꓔꓯ ꓠꓬꓲ ꓠꓹ ꓙꓲ ꓙꓲ ꓙꓽ ꓖꓶˍ ꓟ ꓟꓲ ꓟꓯꓸ ꓡꓰ ꓟ ꓟꓲ ꓬꓰ ꓢꓲꓽ ꓫꓬ ꓟ ꓟꓲ ꓙꓽ ꓖꓶˍ ꓟ ꓟꓲ ꓥ ꓐꓷ ꓥ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓪ ꓐꓰ ꓥꓪ ꓠꓯꓸꓼ ꓗꓪ ꓥ ꓟꓲ ꓢꓲ ꓒꓽ ꓬꓰ-ꓢꓴ ꓐꓰ ꓣꓳ ꓜꓲꓻ ꓡꓯꓽ ꓘꓳˍ ꓕꓲ ꓠꓬꓲ ꓟ ꓗꓪ ꓫꓸ ꓔꓳ ꓔꓳˍ ꓗ ꓡ ꓓꓴ ꓠꓲꓹ ꓟ ꓫꓸ ꓫꓸ ꓗ ꓡ ꓓꓴ ꓮ ꓣꓳ ꓢꓲ ꓒꓽ ꓠꓴ ꓕꓲ ꓑ ꓔꓬ ꓕꓽ ꓟꓳꓻ ꓡꓯ ꓢꓲ ꓟꓵ ꓗꓷ ꓫꓸ ꓠꓯꓼ ꓗꓪ ꓠꓬꓲ ꓢꓲ ꓟꓳꓻ ꓡꓯ ꓟꓵꓽ ꓗꓷ ꓕꓲ ꓑꓹ ꓥ ꓗꓷ ꓠꓬꓲ ꓘꓱꓽ ꓟ ꓡꓰ ꓮꓽ ꓢꓳ ꓠꓯꓼ ꓤ ꓕꓲ ꓗꓪ ꓤ ꓠꓲ ꓞꓲꓽ ꓦ ꓓꓴ ꓟ ꓮꓽ ꓚꓵ ꓟꓽ ꓢꓲ ꓪꓸ ꓢꓲ ꓡꓰ ꓗꓷ ꓢꓲꓽ ꓛꓲ ꓟ ꓗꓷ ꓮꓽ ꓢꓳ ꓑ ꓤ ꓠꓲ ꓐꓲꓼ ꓟ ꓜꓽ ꓦ ꓓꓴ ꓟ ꓠꓴ ꓔꓯ ꓟꓳꓻ ꓡ ꓕꓽ ꓪꓽ ꓗꓷ ꓪꓽ ꓢꓱ ꓠꓹ ꓟ ꓗꓸ ꓟꓽ ꓘꓳꓽ ꓡꓰ ꓗꓷ ꓮ ꓬꓲ ꓕꓲ ꓑꓹ ꓕꓽ ꓡ ꓢꓲ ꓠꓯꓸ ꓥ ꓢꓲꓽ ꓛꓲ ꓟ ꓞꓹ ꓤ ꓐꓯ ꓔꓯ ꓕꓲ ꓡꓰ ꓕꓽ ꓗꓷ ꓡꓰ ꓝꓲ ꓙꓽ ꓖꓶ ꓪ ꓡꓰ ꓠꓹ ꓟ ꓐꓱ ꓢꓲꓽ ꓢꓲꓽ ꓫꓬ ꓫꓬ ꓙꓽ ꓖꓶ ꓠꓹ ꓟ ꓮꓽ ꓘꓶꓻ ꓣꓳ ꓚꓲ ꓥ꓿ ꓘꓴ ꓜꓲ ꓞꓳ ꓐꓱ ꓠꓬ ꓕꓱ ꓡꓱ ꓥꓳ꓿ ꓠꓬꓲꓸ ꓟꓲ ꓣꓳ ꓥ ꓟꓲ ꓢꓲ ꓒꓽ ꓬꓰ-ꓢꓴ ꓬꓲ ꓠꓲꓹ ꓟ ꓗꓪ ꓗꓹ ꓟꓽ ꓛꓲ ꓓꓴ ꓣꓳ ꓐꓰ ꓬꓰ-ꓢꓴ ꓟꓳꓻ ꓡꓯꓽ ꓘꓳ ꓡ ꓕꓯ ꓠꓲꓹ ꓟ ꓗꓪ ꓧꓶꓸ ꓧꓶꓸ ꓟꓽ ꓔ ꓓꓴ ꓠꓯ ꓒꓱ ꓟꓬ ꓤ ꓢꓲꓽ ꓢꓲ ꓐꓯ ꓠꓲ ꓥ ꓫꓸ ꓔꓳ ꓔꓳ ꓐꓯ ꓠꓲ ꓬꓲ ꓐꓯ ꓣꓳ ꓔꓯ ꓕꓱ ꓡ ꓣꓳ ꓐꓯ ꓫꓸ ꓔꓳ ꓔꓳ ꓔ ꓪ ꓕꓲ ꓡꓰ ꓗꓹ ꓟꓽ ꓗꓹ ꓡꓰ ꓠꓹ ꓟ ꓐꓱ ꓙꓽ ꓖꓶ ꓠꓹ ꓟ ꓟꓲꓽ ꓥ꓿ ꓠꓬꓲ ꓟꓲ ꓣꓳ ꓘꓴ ꓜꓲ ꓞꓳ ꓠꓯꓸꓼ ꓗꓪ ꓠꓬ ꓟꓯꓸ ꓡꓰ ꓟ ꓟꓲꓽ ꓠꓬ ꓕꓱ ꓟ ꓥꓳ꓿ ꓠꓬꓲ ꓟꓲ ꓕꓱ ꓟꓲ ꓠꓬ ꓜꓽ ꓦꓵ ꓠꓱ ꓦꓵ ꓠꓹ ꓟ ꓟꓲꓽ ꓥ꓿ ꓮꓸ ꓫꓵ ꓪꓴꓸ ꓠꓬꓲ ꓐꓯ ꓠꓲꓹ ꓫꓸ ꓕꓯ ꓢꓲ ꓒꓽ ꓬꓰ-ꓢꓴ ꓗꓴꓷꓼ ꓗꓪ ꓓꓵꓽ ꓬꓰ-ꓢꓴ ꓪꓴ-ꓢ ꓜꓽ ꓠꓱ ꓡꓯꓼ ꓟ ꓡꓯꓼ ꓟ ꓐꓯ ꓓꓴ ꓟ ꓦꓵꓻ ꓙ ꓠꓹ ꓟ ꓟꓲꓽ ꓪꓴ-ꓢ ꓶꓼ ꓓꓳ ꓫꓱꓹ ꓓꓳ ꓟ-ꓕꓲ ꓠꓬꓲꓽ ꓪꓴꓸ ꓟ ꓟꓲ ꓖꓶ ꓢꓳ ꓪꓴꓸ ꓠꓬ ꓠꓲ 22 ꓕꓱ ꓞꓲ 9 20 ꓝꓲꓸ ꓗꓪ ꓞꓳ ꓫꓵꓽ ꓥ ꓕ ꓑꓳꓸ ꓟꓴꓽ ꓗꓪ ꓗꓴꓷꓼ ꓗꓪ ꓧꓳꓽ ꓓꓵꓽ ꓡ ꓠꓹ ꓟ ꓠꓴ ꓡꓰ ꓠꓴ ꓟꓲꓽ ꓙꓳ ꓥꓪ ꓡꓰ ꓥꓪ ꓟꓲꓽ ꓙꓳ ꓣꓳ ꓮꓽ ꓙꓵ ꓢꓴ ꓠꓬ ꓙꓵꓻ ꓢꓴ ꓬꓲ ꓟꓯꓸ ꓡꓰ ꓟ ꓓꓰꓽ ꓥ ꓕꓯ ꓠꓬ ꓮꓽ ꓙꓵ ꓢꓴ ꓠꓲ ꓠꓬ ꓢꓲ ꓒꓽ ꓬꓰ-ꓢꓴ ꓥꓪ ꓡꓰ ꓗꓷ ꓛꓳꓽ ꓒꓯꓹ ꓕꓲ ꓟ ꓧꓳꓽ ꓔ ꓡꓳ ꓕꓱ ꓕꓱ ꓡꓱ ꓧꓳꓽ ꓖꓰ ꓠꓹ ꓟ ꓐꓱ ꓶ ꓟꓲꓽ ꓟ ꓙꓳ ꓫꓵꓽ꓿ ꓥꓪ ꓟꓯꓸ ꓡꓰ ꓟ ꓠꓴ ꓡꓰ ꓮ ꓠꓬꓲ ꓣꓳ ꓦꓵꓽ ꓦ ꓪ ꓠꓴ ꓤ ꓠꓱ ꓟ ꓮ ꓒꓴ ꓖꓶ ꓦꓵꓽ ꓦ ꓪ ꓮ ꓓꓶꓸ ꓖꓶ ꓦꓵꓽ ꓦ ꓪ ꓕꓱ ꓟ ꓕꓱ ꓗꓪ ꓖꓳ ꓔꓯꓹ ꓡ ꓪ꓿ ꓪꓴ-ꓢ ꓕꓲ ꓣꓳ ꓟ ꓡꓰ ꓐꓯ ꓡ ꓠꓹ ꓟ ꓐꓱ ꓶ ꓟ ꓠꓽ ꓠꓲ ꓪꓴ-ꓢ ꓠꓲꓹ ꓡꓶꓽ ꓥ ꓪ꓿ ꓟꓯꓸ ꓡꓰ ꓟ ꓟꓲꓽ ꓠꓬ ꓟꓬꓽ ꓡ ꓠꓹ ꓟ ꓟꓴꓽ ꓗꓪ ꓞꓳ ꓤ ꓟꓬꓽ ꓡ ꓠꓹ ꓟ ꓟꓴꓽ ꓗꓪ ꓙꓲ-ꓢꓴ ꓟꓬꓽ ꓡ ꓠꓹ ꓟ ꓐꓱ ꓶ ꓟꓲꓽ ꓬꓰ ꓖꓶ ꓢꓴ ꓣꓳ ꓮꓽ ꓟ ꓣꓱꓽ ꓢꓴ ꓐꓴ ꓟꓲ ꓤ ꓦꓵ ꓠꓱ ꓦꓵ ꓟ ꓗꓪ ꓪꓴꓽ ꓡ ꓟꓴ ꓡ ꓠꓹ ꓟ ꓬꓲ ꓤ ꓙꓲ ꓙꓲ ꓚꓸ ꓖꓶ ꓢꓴ ꓔꓯ ꓥꓳꓽ ꓕꓲ ꓟ ꓓꓵꓽ ꓙꓽ ꓕꓯ ꓐ-ꓠ-ꓐ ꓠꓽ ꓮꓽ ꓘꓶꓸ ꓦꓲ ꓗꓪ ꓐꓷ ꓥ꓿ ꓝꓲ ꓓꓴ ꓕꓳ ꓶ 15 ꓕꓱ 39 ꓝꓲꓸ ꓗꓪ ꓤ ꓖꓴ ꓡꓯꓸ ꓤ ꓬꓳ-ꓦ ꓟ ꓘꓳꓹ ꓔꓯ ꓬꓳ-ꓦ ꓟ ꓘꓳꓹ ꓕꓱ ꓟ ꓬꓲ ꓠꓽ ꓘꓶꓸ ꓠꓽ ꓪꓴꓽ ꓫꓵꓽ ꓕꓲ ꓣꓳ ꓐꓷ ꓖꓲ ꓟꓽ ꓘꓴ ꓔꓷꓹ ꓑꓲꓹ ꓗꓪ ꓛꓲ ꓡ ꓕꓯ ꓪꓴ-ꓢ ꓟꓲꓽ ꓬꓲ ꓠꓲꓹ ꓟꓽ ꓫꓵ ꓡꓽ ꓬꓲ ꓠꓲꓹ ꓫꓵ ꓕꓱ ꓡꓱ ꓔꓳꓸ ꓫꓵꓽ ꓢꓯꓼ ꓐꓽ ꓪꓽ ꓐ ꓤ ꓕꓲ ꓣꓳ ꓬꓲ ꓢ ꓤ ꓬꓳ-ꓦ ꓟ ꓘꓳꓹ ꓙꓳ ꓐꓷ ꓮ ꓕꓯ ꓠꓬ ꓐ-ꓠ-ꓐ ꓠꓲ ꓐꓯ ꓖꓶ ꓟ ꓟ ꓠꓬ ꓟꓽ ꓛꓵ ꓐꓯ ꓢꓲ ꓖꓳ ꓙ ꓖꓶ ꓪ꓿ ꓗꓸ ꓠꓯꓸ ꓟ ꓘꓳ ꓕꓳ ꓶ ꓐꓳ ꓢꓴ ꓒꓬꓱꓼ ꓡꓳ꓿ ꓠꓬꓲꓸ ꓟꓲ ꓣꓳ ꓪꓴ-ꓢ ꓤ ꓠꓱ ꓕꓲ ꓣꓳ ꓡꓰ ꓕꓲ ꓣꓳ ꓥ ꓟꓲ ꓠꓴ ꓒ ꓔꓲ ꓗꓪ ꓔꓬ ꓟ ꓠꓴ ꓠꓬꓲ ꓤ ꓠꓬꓲ ꓟ ꓢ ꓤ ꓢ ꓟ ꓔꓯ ꓠꓴ ꓢꓷꓸ ꓡꓰ ꓛꓲ ꓟꓸ ꓖꓶ ꓠꓹ ꓟ ꓖꓳ ꓖꓶ ꓠꓹ ꓟ ꓠꓬꓲꓸ ꓟꓲ ꓪꓽ ꓘꓴ ꓬꓲ ꓗꓪ ꓡ ꓢꓲ ꓪꓴ-ꓢ ꓐꓯ ꓘꓶ ꓠ ꓠꓹ ꓡ ꓟ ꓠꓬ ꓕꓱ ꓟ ꓪꓴꓸ ꓠꓬꓲ ꓥ꓿ ꓮꓸ ꓫꓵ ꓪꓴꓸ ꓠꓬꓲ ꓥꓪ ꓟꓲ ꓛꓳ ꓔꓬ ꓥꓳ꓿ ꓠꓴ ꓪꓽ ꓟꓲ ꓛꓳ ꓡꓯ꓿ ꓬꓲ ꓛꓳ ꓒꓯꓹ ꓠꓴ ꓟꓽ ꓘꓴ ꓛꓲ ꓠꓴ ꓪꓽ ꓮ ꓟꓬ ꓘꓴ ꓙꓳ ꓪ꓿ ꓮ ꓔꓯ ꓠꓽ ꓬꓰ ꓬꓲ ꓙꓵꓽ ꓟ ꓗꓳꓸ ꓬꓲꓼ ꓔꓬ ꓪ ꓠ ꓡꓲ ꓟ ꓕꓲ ꓠꓬ ꓙꓵꓽ ꓛꓬ ꓪ꓿ ꓠꓴ ꓮꓽ ꓐ ꓠꓲ ꓮꓽ ꓢꓳ ꓠꓯꓼ ꓝꓲ ꓔ ꓓꓴ ꓟ ꓠꓴ ꓔꓯ ꓦꓲ ꓫꓵꓹ ꓟꓸ ꓔ ꓟꓽ ꓥ ꓡ꓿ ꓮꓸ ꓙꓬ ꓘꓳꓼ ꓟꓸ ꓔ ꓟꓽ ꓥ ꓡ꓿ ꓘꓳꓼ ꓦ ꓪꓯꓼ ꓬꓲꓼ ꓠꓬꓲꓸ ꓖꓶ ꓢꓴ ꓡꓵꓹ ꓔꓴ ꓖꓶ ꓢꓴ ꓪꓴ-ꓢ ꓤ ꓠꓱ ꓕꓲ ꓣꓳ ꓡꓰ ꓕꓲ ꓣꓳ ꓬꓲꓼ ꓙꓲꓽ ꓙꓳˍ ꓥ꓿ ꓟꓽ ꓶꓻ ꓙꓲ ꓒꓶꓽ ꓟ ꓕꓲ ꓟꓶꓽ ꓡꓳ ꓖꓶ ꓙꓲ ꓒꓶꓽ ꓥꓪꓽ ꓘꓳꓼ ꓛꓲ ꓖꓶ ꓙꓲ ꓒꓶꓽ ꓛꓳ ꓘꓳꓼ ꓛꓲ ꓖꓶ ꓙꓲ ꓒꓶꓽ ꓕꓲ ꓓꓳ ꓗ ꓠꓬ ꓢꓲ ꓠꓲ ꓗꓷ ꓖꓴ ꓕꓽ ꓬꓲ ꓙꓵꓽ ꓟ ꓪꓴꓸ ꓟꓽ ꓜꓽ ꓖꓴ꓾ ꓪꓴꓸ ꓟꓽ ꓜꓽ ꓖꓴ ꓕꓽ ꓫꓸ ꓠꓯ ꓪ ꓠꓬꓲ ꓠꓴ ꓢꓷꓸ ꓡ ꓢꓲ ꓙꓬ ꓖꓴˍ ꓟꓲ ꓮꓽ ꓢꓴ ꓟꓸ ꓟꓲ ꓓꓴ ꓬꓰ ꓕꓯ ꓘꓰꓽ ꓘꓰꓽ ꓟꓽ ꓢꓲ ꓟꓽ ꓓ ꓠꓬꓲ ꓢꓲꓽ ꓙꓳ ꓪ ꓡꓰ ꓟꓰ ꓪꓴ-ꓢ ꓟꓲꓽ ꓙꓬ ꓗꓪ ꓕꓱ ꓡꓱ ꓗꓷ ꓡ ꓥ꓿ ꓖꓳ ꓡꓱ ꓥ ꓟ ꓑꓶꓸ ꓓꓴ ꓥ ꓠꓬꓲ ꓤ ꓥ ꓠꓬꓲ ꓟ ꓐꓴ ꓢ ꓤ ꓢ ꓟ ꓐꓴ ꓬꓲ ꓙꓲ ꓙꓳˍ ꓕꓯ ꓠꓴ ꓙꓲ ꓙꓲ ꓓꓵꓽ ꓙ ꓦ ꓞꓳ ꓤ ꓠꓬ ꓜꓽ ꓜꓽ ꓢꓴˍ ꓕꓲ ꓥ꓿ ꓠꓬꓲꓽ ꓧꓪꓹ ꓢ ꓧꓪꓹ ꓟꓸ ꓟꓽ ꓛꓵ ꓠ ꓬꓲ ꓙꓲ ꓙꓲ ꓓꓵꓽ ꓙ ꓤ ꓠꓴ ꓫꓵꓻ ꓐꓯ ꓠꓴ ꓗꓪ ꓖꓬ ꓐꓯ ꓛꓬꓼ ꓟꓵˍ ꓖꓬ ꓐꓯ ꓟꓴꓽ ꓗꓪ ꓖꓬ ꓐꓯ ꓛꓬꓼ ꓟꓵˍ ꓖꓬ ꓥꓳ ꓐꓯ ꓥꓳ꓿ ꓮꓸ ꓫꓵ ꓠꓴ ꓔꓯ ꓐꓯ ꓓꓴ ꓟꓽ ꓙꓳ ꓪ꓿ ꓥꓪ ꓠꓴ ꓖꓶ ꓠꓴ ꓔꓯ ꓗꓴꓸ ꓙꓲ ꓟꓽ ꓙꓳ꓿ ꓖꓳ ꓡꓱ ꓥ ꓟꓲ ꓟꓴꓽ ꓗꓪ ꓔꓲ ꓖꓰ ꓥꓳ ꓐꓯ ꓥꓳ ꓐꓯ ꓠꓬꓲ ꓮꓽ ꓢꓳꓸ ꓠꓯꓼ ꓮꓽ ꓐꓽ ꓟ ꓠꓲ ꓝꓲ ꓠꓽ ꓓꓴ ꓟ ꓙꓲ ꓙꓲ ꓬꓰˍ ꓟ ꓦ ꓐ ꓠꓴ ꓞꓯꓼ ꓡꓰꓳ ꓐꓯ ꓠꓲ ꓟꓯꓸ ꓡꓰ ꓟ ꓞꓲ ꓣꓳ ꓔꓯ ꓥꓳ ꓠꓯꓸꓼ ꓗꓪ ꓪꓴꓸ ꓡꓰ ꓬꓲ ꓙꓵꓽ ꓟ ꓠꓲꓸ ꓐꓯꓼ ꓟ ꓠꓲ ꓟꓲ ꓠꓯ ꓙꓵꓽ ꓟ ꓠꓲ ꓜꓽ ꓬꓲ ꓗꓪ ꓢꓲ ꓠꓲ ꓮꓽ ꓙꓵ ꓠꓽ ꓫꓬꓹ ꓐꓯ ꓢꓯꓸ ꓟꓬ ꓡꓴ ꓟ ꓗꓪ ꓧꓪꓽ ꓞꓷꓹ ꓗꓷ ꓖꓴ ꓟ ꓗꓪ ꓧꓪꓽ ꓞꓷꓹ ꓟ ꓐꓽ ꓗꓷ ꓐꓷ ꓡꓳꓸ ꓘꓶꓸ ꓟ ꓗꓪ ꓡꓳꓽ ꓟ ꓗꓪ ꓡꓳꓸ ꓘꓶꓸ ꓟ ꓗꓪ ꓧꓪꓽ ꓞꓷꓹ ꓟ ꓐꓽ ꓗꓷ ꓠꓽ ꓠꓴ ꓑꓲꓹ ꓫꓵꓽ ꓥ ꓟꓲ ꓠꓴ ꓔꓯ ꓓꓳꓼ ꓡ ꓚꓵ ꓕꓽ ꓫꓬꓹ ꓓꓳꓼ ꓡ ꓥ ꓟꓲ ꓕꓱ ꓡꓱ ꓡꓱ ꓫꓵꓻ ꓟ ꓓꓰꓽ ꓥꓳ꓿ ꓞꓳ ꓠꓽ ꓓꓶꓸ ꓙꓰ ꓪ ꓣꓳ ꓠꓽ ꓙꓰ ꓟꓽ ꓠ ꓠꓴ ꓡꓳꓸ ꓘꓶꓸ ꓟ ꓗꓪ ꓧꓪꓽ ꓞꓷꓹ ꓟ ꓗꓷ ꓪ꓾ ꓟꓳꓻ ꓓꓴ ꓟ ꓗꓪ ꓗꓷ ꓪ꓾ ꓠꓴ ꓠꓲꓹ ꓟ ꓗꓪ ꓢꓲꓽ ꓫꓬ ꓟ ꓔꓯ ꓬꓲ ꓘꓴꓽ ꓠꓯꓸꓼ ꓗꓪ ꓠꓲꓹ ꓟ ꓢ ꓢ ꓔꓬ ꓝꓸ ꓥ ꓪ꓿ ꓣꓳ ꓑ ꓕꓲ ꓗꓪ ꓔꓬ ꓟ ꓠꓬꓲ ꓤ ꓠꓬꓲ ꓟ ꓐꓴ ꓔꓯ ꓬꓲꓼ ꓠꓬꓲꓸ ꓖꓶ ꓠꓹ ꓟ ꓟꓬꓱꓽ ꓙꓳˍ ꓥꓳ꓿ ꓠꓴ ꓔꓱ ꓡꓱ ꓬꓲꓼ ꓠꓬꓲꓸ ꓖꓶ ꓔꓬ ꓥꓳ ꓐꓯ ꓥꓳ ꓐꓯ ꓠꓬ ꓠꓴ ꓜꓶꓻ ꓗꓪ ꓠꓲꓹ ꓘꓪ ꓫꓵ ꓓꓴ ꓓꓽ ꓟ ꓥꓳ꓿ ꓮ ꓠꓯ ꓪꓴ-ꓢ ꓥꓪ ꓖꓶ ꓠꓲ ꓐꓹ ꓑ ꓒ ꓤ ꓟ ꓕꓲ ꓔꓲ ꓢꓴ ꓥ ꓦ ꓐ ꓢ ꓟ ꓖꓶ ꓟꓸ ꓟꓲ ꓖꓶ ꓟꓽ ꓢꓴ ꓦ꓾ ꓬꓲ ꓘꓳ ꓖꓶ ꓟꓽ ꓢꓴ ꓦ꓿ ꓖꓳ ꓡꓱ ꓥ ꓟꓲ ꓥꓪ ꓕꓲ ꓜꓶꓻ ꓤ ꓟ ꓫꓸ ꓪ ꓡ ꓛꓲ ꓤ ꓟ ꓕꓱ ꓗꓴꓸ ꓡ ꓝꓲˍ ꓠꓬꓲ ꓥꓪ ꓠꓲ ꓕꓲ ꓡꓰ ꓕꓲ ꓘꓶꓽ ꓤ ꓢꓲ ꓒꓽ ꓐꓱ ꓟꓲꓽ ꓟ ꓕꓱ ꓦ ꓥ꓾ ꓕꓲ ꓣꓳ ꓟ ꓔꓯ ꓕꓱ ꓦ ꓥ꓿ ꓳꓸ ꓟ ꓔꓯ ꓠꓲꓹ ꓗꓪ ꓫꓵ ꓓꓴ ꓥꓳ ꓡꓯ ꓥ꓿ ꓳ ꓡꓰ ꓕꓱ ꓗꓪ ꓔ ꓠꓲꓹ ꓗꓪ ꓫꓵ ꓥꓳ ꓡꓯ꓿ ꓠ ꓠꓹ ꓟ ꓠ ꓠꓹ ꓟ ꓣꓳ ꓟꓽ ꓢꓷꓸ ꓥ ꓕꓱ ꓟ ꓬꓲ ꓟꓽ ꓬꓲ ꓶꓻ ꓥ꓿ ꓟꓸ ꓟꓽ ꓟꓸ ꓟ ꓠꓬ ꓣꓳ ꓶꓻ ꓥ꓾ ꓐꓯ ꓖꓶ ꓟꓽ ꓐꓯ ꓖꓶ ꓟ ꓣꓳ ꓶꓻ꓿ ꓖꓳ ꓡꓱ ꓥ ꓟꓲ ꓬꓲ ꓠ ꓠꓹ ꓠꓬ ꓬꓲ ꓙꓵꓻ ꓡ꓿ ꓖꓳ ꓡꓱ ꓥ ꓟ ꓑꓶꓸ ꓓꓴ ꓣꓳ ꓠꓬ ꓟꓯꓸ ꓡꓯꓸ ꓟ ꓟꓲꓽ ꓠꓬ ꓞꓲ ꓣꓳˍ ꓟ ꓢꓯꓼ ꓐꓽ ꓪꓽ ꓐꓽ ꓢꓴ ꓣꓳ ꓤ ꓣꓳ ꓠꓱ ꓣꓳ ꓡꓲ ꓑꓸ ꓣꓳ ꓡꓲ ꓟ ꓔꓯ ꓖꓳ ꓙ ꓠꓹ ꓟ ꓥ ꓪ꓿ ꓕꓲ ꓪꓺꓼ ꓓꓵꓽ ꓙ ꓕꓯ ꓕꓲ ꓗꓪ ꓤ ꓡꓯꓸ ꓟꓶ ꓡꓯꓸ ꓐꓴ ꓕꓲ ꓧꓪꓹ ꓕꓲ ꓪꓺꓼ ꓓꓵꓽ ꓙ ꓥꓪ ꓖꓶ ꓠꓲ ꓥꓪ ꓜꓶꓻ ꓪ ꓥꓪ ꓪꓽ ꓘꓴ ꓬꓲꓼ ꓗꓪ ꓚꓵ ꓐꓶ ꓕꓲ ꓧꓪꓹ ꓛꓰꓽ ꓠꓬꓲ ꓪꓽ ꓢ ꓞꓲ ꓟ ꓚꓰ꓿ ꓮꓳ ꓟ ꓖꓶ ꓬꓲꓻ ꓚꓳ ꓓꓰꓽ ꓙꓳ ꓟꓶ ꓟꓶ ꓫꓸ ꓠ ꓚꓱꓹ ꓡ ꓢꓲ ꓛꓰꓹ ꓬꓲ ꓗ ꓶꓼ ꓤ ꓗꓪ ꓪꓽ ꓡꓳꓸ ꓗꓪ ꓡꓯꓼ ꓐꓳ ꓔꓶ ꓓꓴ ꓔꓴ ꓢ ꓪꓯꓸ ꓓꓴ ꓟ ꓔꓯ ꓠꓬ ꓕꓱ ꓡꓱ ꓐꓯ ꓗꓷ ꓗꓷ ꓓꓻ ꓥꓳ ꓡꓰ ꓥ ꓕꓱ ꓡꓱ ꓫꓵꓽ ꓟ ꓮꓽ ꓓꓯ ꓮꓽ ꓠꓱ ꓟꓽ ꓠꓱ ꓕꓽ ꓮꓳ ꓡꓱ ꓩꓴ ꓮꓸ ꓕꓽ ꓠꓽ ꓖꓪ ꓚꓲ ꓠꓽ ꓠꓽ ꓓꓳ ꓡ ꓠꓽ ꓠꓽ ꓥ ꓔꓯ ꓠꓽ ꓕꓲ ꓡꓰ ꓕꓲ ꓡꓰ ꓪꓽ ꓢꓴ ꓮꓳ ꓡꓰ ꓔꓯ ꓠꓲꓹ ꓟ ꓗꓲꓼ ꓠꓲ ꓛꓳꓽ ꓒꓯꓹ ꓓꓵꓽ ꓙꓳ ꓟ ꓡꓰ ꓢꓳ ꓕꓲ ꓪꓽ ꓬꓰ ꓠꓯ ꓥ ꓮꓳ ꓡꓰ ꓔ ꓑꓶꓸ ꓓꓴ ꓮꓳ ꓙꓳ ꓠꓬ ꓠꓬꓲꓸ ꓟꓲ ꓗꓪ ꓛꓲ ꓛꓲ ꓐꓶ ꓛꓲ ꓟ ꓗꓴꓸ ꓓꓴ ꓟ ꓖꓽ ꓕꓱ ꓡꓱ ꓥꓳ꓿ ꓮ ꓟꓶ ꓣꓳ ꓤ ꓣꓳ ꓠꓱ ꓕꓲ ꓗꓪ ꓟꓴꓽ ꓖꓪ ꓖꓪ ꓥꓳꓽ ꓡ ꓥ ꓕꓲ ꓧꓪꓹ ꓗꓪ ꓖꓪ ꓥꓳꓽ ꓡ ꓥ ꓡꓯ ꓖꓪ ꓥꓳꓽ ꓡ ꓓꓽ ꓬꓲ ꓠꓽ ꓢꓴ ꓟꓴꓽ ꓡꓳꓹ ꓡꓰ ꓖꓪ ꓛꓳ ꓡꓰ ꓮꓽ ꓟꓲ ꓫꓵꓻ ꓟꓲ ꓕꓲ ꓠꓽ ꓠꓴ ꓠꓲꓹ ꓡꓴ ꓩꓴ ꓡ ꓡꓰ ꓕꓼ ꓐꓯ ꓳ ꓟ ꓠꓽ ꓢꓲꓽ ꓫꓬ ꓟ ꓔꓳꓸ ꓢꓰꓼ ꓣꓳ ꓐꓯ ꓟ ꓔꓲ ꓫꓵꓽ ꓔꓯ ꓐꓯ ꓥꓳ꓿ ꓮ ꓕꓽ ꓬꓲ ꓜꓶꓻ ꓠꓬꓲ ꓠꓯꓸꓼ ꓗꓪ ꓪꓴꓽ ꓡ ꓟꓽ ꓓꓳ ꓡꓯ ꓗꓪ ꓒꓵꓽ ꓐꓰ ꓔꓲ ꓫꓵꓽ ꓡꓯ ꓗ ꓮ ꓡꓲ ꓟꓽ ꓜꓳꓽ ꓬꓹ ꓓꓽ ꓠꓬ ꓠꓯ ꓟꓽ ꓛꓲ ꓟꓽ ꓟꓽ ꓛꓲ ꓠꓲꓹ ꓟ ꓘꓴ ꓖꓶ ꓮꓽ ꓠꓲꓹ ꓫꓵ ꓠꓲꓹ ꓥ ꓠꓴ ꓠꓽ ꓪꓴꓸ ꓠꓬꓲ ꓟꓽ ꓞꓲ ꓬꓰ ꓟ ꓮ ꓡꓲ ꓥ ꓟꓲ ꓮ ꓟꓶ ꓕꓱ ꓡꓱ ꓪꓴ-ꓢ ꓬꓲ ꓚꓬ ꓕꓲ ꓔ ꓪꓴ-ꓢ ꓗꓪ ꓐꓰ ꓧꓪꓸ ꓡꓰ ꓝꓲ ꓪꓴ-ꓢ ꓪꓴꓸ ꓠꓬꓲ ꓥꓳ ꓐꓯ ꓟ ꓣꓳ ꓤ ꓣꓳ ꓠꓲꓹ ꓟ ꓔꓯ ꓕꓱ ꓡꓱ ꓪꓴꓸ ꓠꓶ ꓟ ꓕꓲ ꓔꓯ ꓙꓳ ꓓꓵꓽ ꓗꓷ ꓪꓴ ꓠꓴ ꓪꓽ ꓙꓳ ꓪꓴꓸ ꓠꓶ ꓓꓵꓽ ꓗꓷ ꓐꓯ ꓟ ꓠꓽ ꓠꓲ ꓥ ꓖꓼ ꓢꓳ ꓑ ꓕꓲ ꓓꓵꓽ ꓓꓵꓽ ꓠꓬ ꓥꓳ꓿ ꓮꓽ ꓫꓵ ꓕꓱ ꓡꓱ ꓥ ꓪ ꓫꓵ ꓖꓳ ꓣꓳ ꓟ ꓐꓰ ꓕꓲ ꓣꓳ ꓟ ꓝꓸ ꓡꓯꓽ ꓘꓳ ꓠꓹ ꓟ ꓠꓬ ꓬꓲ ꓬꓰ ꓝꓸ ꓡꓯꓽ ꓘꓳ ꓟꓽ ꓗꓴ ꓓ ꓠꓯ ꓪꓴꓸ ꓡꓰ ꓖꓶ ꓠꓲ ꓣꓳ ꓠꓲ ꓕꓳ ꓣꓳ ꓚ ꓠꓬ ꓢ ꓟꓴ ꓬꓰ ꓘꓶ ꓝꓸ ꓗꓪ ꓕꓱ ꓡꓱ ꓐꓰ ꓝꓸ ꓗꓴꓸ ꓠꓹ ꓟ ꓐꓱ ꓟ ꓬꓲ ꓚꓱꓹ ꓔꓶꓸ ꓪꓴ ꓔꓶꓸ ꓪꓴ ꓔꓶꓸ ꓪꓴ꓿ ꓮ ꓟꓶ ꓣꓳ ꓤ ꓣꓳ ꓠꓬ ꓥꓪ ꓘꓳ ꓛꓳ ꓘꓳ ꓡꓳ ꓢꓴ ꓕꓲ ꓜꓴ ꓟ ꓔꓯ ꓪꓴ-ꓢ ꓔꓯ ꓝꓸ ꓗꓴꓸ ꓠꓹ ꓟ ꓐꓱ ꓟ ꓬꓲ ꓚꓱꓹ ꓙꓲꓽ ꓙꓲꓽ ꓔꓶꓸ ꓠꓹ ꓔ꓿ ꓳ ꓡꓱ ꓔꓶꓸ ꓠꓹ ꓟ ꓣꓳ ꓠꓬ ꓟꓯꓸ ꓡꓰ ꓟ ꓟꓲꓽ ꓠꓬ ꓦ ꓗꓪ ꓟ ꓤ ꓠꓱ ꓦꓲ ꓪꓴꓽ ꓡ ꓠꓹ ꓟ ꓟꓲꓽ ꓥ ꓪꓽ ꓐꓯ ꓕꓽ ꓪꓴꓸ ꓡꓰ ꓥꓳ꓿ ꓮꓸ ꓫꓵ ꓝꓸ ꓡꓰ ꓐꓯ ꓕꓲ ꓗꓪ ꓖꓪ ꓒꓴ ꓤ ꓐꓴ ꓡꓰ ꓔꓳ ꓫꓵꓽ ꓖꓶ ꓡꓰ ꓟꓴꓽ ꓖꓶ ꓡꓰ ꓕꓲ ꓗꓪ ꓟꓴꓽ ꓖꓪ ꓖꓪ ꓡ ꓕꓽ ꓥꓳꓽ ꓬꓯꓼ ꓡꓰ ꓠꓲ ꓬꓲ ꓫꓸ ꓔꓳ ꓠꓽ ꓕꓽ ꓐꓯ ꓖꓳ ꓟꓽ ꓛꓲ ꓮ ꓟꓶ ꓜꓳꓽ ꓡ ꓠꓹ ꓕꓽ ꓡ ꓟꓶ ꓛꓸ ꓠꓯ ꓪ ꓠꓬ ꓟꓴꓽ ꓖꓪ ꓖꓪ ꓒ ꓓꓽ ꓟ ꓪꓴꓸ ꓡꓰ ꓩꓴ ꓡꓯ ꓟꓽ ꓥ꓿ ꓐꓯ ꓓꓳ ꓕꓲ ꓡꓰ ꓕꓲ ꓡꓰ ꓬꓲ ꓔꓯ ꓕꓲ ꓡꓰ ꓕꓲ ꓡꓰ ꓮꓸ ꓔꓳ ꓟ ꓚꓴ ꓗꓷ ꓖꓳ ꓕꓽ ꓬꓲ ꓠꓲꓽ ꓟ ꓗꓪ ꓖꓳ ꓡꓰ ꓡꓯꓼ ꓗꓽ ꓖꓶ ꓢꓲ ꓠꓲ ꓪꓴꓸ ꓕꓽ ꓠꓲ ꓪꓴꓸ ꓡꓰ ꓓꓵꓽ ꓕꓽ ꓠꓲ ꓗꓸ ꓠꓯꓸ ꓪꓴ-ꓢ ꓟꓲꓽ ꓗꓪ ꓠꓲꓹ ꓒꓵꓽ ꓠꓲꓹ ꓡꓱ ꓢꓴ ꓒꓬꓱꓼ ꓡꓳ꓿ ꓮ ꓡꓲ ꓕꓲ ꓪꓴꓸ ꓔꓯ ꓥ ꓟꓲ ꓩꓰ-ꓢꓲ-ꓐꓴ ꓙꓳ ꓥꓳ ꓐꓯ ꓮꓸ ꓫꓵ ꓙꓳ ꓥꓳ ꓐꓯ ꓖꓶ ꓠꓲ ꓟꓴꓽ ꓖꓪ ꓕꓯ ꓔꓳ ꓫꓵꓽ ꓤ ꓠꓱ ꓤ ꓤ ꓔꓯ ꓠꓯ ꓪꓴꓸ ꓡꓰ ꓟꓳꓸ ꓦ ꓪꓴꓸ ꓙꓳ ꓕꓲ ꓟ ꓔꓯ ꓠꓽ ꓢꓲ ꓟꓴꓽ ꓖꓪ ꓟ ꓕꓱ ꓢꓴ ꓬꓲ ꓪꓴꓸ ꓠꓶ ꓟ ꓪꓴꓸ ꓔꓯ ꓛꓱꓼ ꓡꓰ ꓟꓳꓸ ꓠꓬꓽ ꓞꓲ ꓪꓴꓸ ꓠꓶ ꓟ ꓔ ꓔ ꓢꓲ ꓡꓰ ꓟꓳꓸ ꓞꓲ ꓟꓽ ꓥ ꓕꓽ ꓠꓽ ꓠꓲ ꓡꓯꓼ ꓗꓸ ꓢꓴ ꓟꓳꓸ ꓖꓶ ꓡ ꓥꓳ ꓐꓯ ꓠꓽ ꓠꓲ ꓖꓪ ꓬꓲ ꓪꓽ ꓘꓹ ꓡ ꓪꓴ ꓗꓯ ꓗꓪ ꓖꓪ ꓐꓯ ꓞꓲ ꓟꓶ ꓛꓲ ꓟꓽ ꓖꓳ ꓫꓵ ꓪꓴꓸ ꓫꓵ ꓔꓯ ꓟꓳꓸ ꓩꓴ ꓡ ꓥꓳ ꓐꓯ ꓠꓲ ꓬꓲ ꓕꓲ ꓜꓶ ꓟ ꓪꓴꓸ ꓔꓯ ꓘꓹ ꓟꓳꓸ ꓪꓴꓽ ꓡ ꓚꓵ ꓕꓽ ꓫꓬ ꓗꓸ ꓠꓯꓸ ꓖꓪ ꓔꓯ ꓢꓴ ꓞꓰꓻ ꓬꓰ ꓥꓳ꓿ ꓮ ꓕꓯ ꓣꓳ ꓤ ꓠꓱ ꓟ ꓬꓲ ꓙꓲ ꓟ ꓬꓲ ꓪꓰ ꓡ ꓟ ꓬꓲ ꓠꓽ ꓡꓰ ꓙꓲ ꓟ ꓠꓽ ꓠꓲ ꓮ ꓡꓲ ꓐꓯ ꓖꓶ ꓠꓲ ꓪꓴ-ꓢ ꓚꓱꓽ ꓟ ꓔꓯ ꓟꓬꓽ ꓠꓬꓲ ꓟꓳꓸ ꓪ ꓠꓹ ꓟ ꓮ ꓠꓯꓹ ꓮꓽ ꓟꓲ ꓫꓵꓸ ꓟꓲ ꓕꓲ ꓚꓱꓹ ꓖꓪ ꓡ ꓓꓴ ꓟ ꓮꓸ ꓓꓲꓽ ꓠ ꓠꓹ ꓗꓹ ꓛꓲ ꓥ꓿ ꓮ ꓟꓶ ꓟ ꓓꓯꓽ ꓢ ꓙꓳ ꓙꓳ ꓡ ꓠꓹ ꓢꓯꓼ ꓕꓵꓼ ꓡ ꓥꓳ ꓐꓰ ꓮꓽ ꓐꓽ ꓟ ꓗꓹ ꓘꓶꓸ ꓦ ꓡꓱ ꓐꓳ ꓥ ꓐꓯ ꓓꓴ ꓟ ꓮ ꓔꓯ ꓔꓯ ꓢꓯꓼ ꓐ ꓖꓶ ꓔ ꓠꓽ ꓠꓲ ꓬꓲ ꓠꓶ ꓟ ꓠꓽ ꓠꓲ ꓪꓴꓸ ꓔꓯ ꓛꓱꓽ ꓓꓵꓽ ꓙ ꓠꓬꓲ ꓡꓰ ꓥ꓿ ꓮ ꓠꓹ ꓥ ꓟꓲ ꓫꓵꓻ ꓟꓲ ꓕꓲ ꓛꓱꓽ ꓗꓪ ꓕꓽ ꓪꓴꓸ ꓡꓰ ꓞꓳ ꓟꓳꓽ ꓠꓬꓲ ꓡꓰ ꓐꓯ ꓐꓷ ꓥ ꓐꓯ ꓓꓴ ꓟ ꓪꓴꓸ ꓔꓯ ꓬꓲ ꓔꓯ ꓖꓶ ꓠꓲ ꓢꓯꓼ ꓟ ꓪ ꓓꓴ ꓕꓲ ꓫꓵꓽ ꓙꓳ ꓬꓰ ꓠꓯ ꓒꓲꓹ ꓟꓲ ꓫꓵꓻ ꓟꓲ ꓕꓲ ꓛꓱꓽ ꓗꓪ ꓟ ꓫꓵꓻ ꓟꓽ ꓜꓳꓽ ꓟꓽ ꓜꓳꓽ ꓠꓴ ꓮꓽ ꓔꓳ ꓪꓴꓸ ꓡꓰ ꓬꓲ ꓠꓽ ꓟꓽ ꓔ ꓡꓰ ꓫꓸ ꓔꓳ ꓫꓸ ꓒꓯꓼ ꓪꓴꓸ ꓔ ꓠꓽ ꓬꓲ ꓔꓯ ꓮ ꓟꓶ ꓕꓲ ꓛꓱꓹ ꓖꓪ ꓠꓽ ꓟꓽ ꓓꓵꓽ ꓙ ꓡꓳ ꓟ ꓪꓴꓸ ꓟꓽ ꓬꓲ ꓠꓽ ꓟꓽ ꓔ ꓙꓳ ꓐꓯ ꓟꓽ ꓐꓯ ꓢꓲ ꓠꓲ ꓗꓪ ꓞꓲ ꓞꓲ ꓟ ꓠꓲ ꓮ ꓡꓲ ꓢꓯꓼ ꓖꓶ ꓡꓰ ꓟꓽ ꓖꓶ ꓡ ꓟꓽ ꓒꓬꓱꓼ ꓡ꓿ ꓖꓳ ꓡꓱ ꓗꓹ ꓟ ꓑꓶꓸ ꓓꓴ ꓪꓴꓸ ꓡꓰ ꓪꓴꓸ ꓔꓯ ꓗꓸ ꓠꓯꓸ ꓬꓲ ꓖꓪꓽ ꓗꓴ ꓡ ꓬꓲ ꓢꓷꓸ ꓡ ꓕꓯ ꓬꓲ ꓓꓽ ꓬꓲ ꓦꓰꓼ ꓗꓪ ꓥꓳ ꓡꓯ ꓥ꓿ ꓬꓲ ꓚꓬ ꓛꓶꓸ ꓟ ꓗꓪ ꓬꓲ ꓪꓴꓸ ꓠꓬꓴ ꓟ ꓔꓯ ꓟꓳꓸ ꓔꓱꓹ ꓖꓶˍ ꓟ ꓕꓲ ꓣꓳ ꓚꓲ ꓥ꓿ ꓮꓽ ꓐꓽˍ ꓟ ꓠꓬ ꓔꓱꓹ ꓖꓶˍ ꓟ ꓕꓲ ꓣꓳ ꓚꓲ ꓗꓸ ꓠꓯꓸ ꓔꓲ ꓡꓲ ꓗꓴꓸ ꓡ ꓕꓯ ꓬꓲ ꓓꓽ ꓬꓲ ꓓꓯ ꓙꓽ ꓥꓳ ꓡꓯ ꓠꓬꓲ ꓔ ꓔ ꓢꓲ ꓮ ꓕꓯ ꓣꓳ ꓠꓲ ꓬꓲ ꓪꓴꓸ ꓔꓴˍ ꓟ ꓗꓪ ꓡꓲ ꓟꓽ ꓜꓳꓽ ꓬꓲ ꓠꓲ ꓟꓲ ꓠꓯ ꓗꓹ ꓛꓲ ꓓꓴ ꓟꓲ ꓠꓯ ꓚꓱꓽ ꓟ ꓔꓯ ꓡꓲ ꓩꓴ ꓥꓳ ꓐꓯ ꓥꓳ ꓐꓯ ꓠꓯ ꓔ ꓔ ꓓꓯ ꓡ ꓠꓽ ꓟ ꓠꓯ ꓠꓲ ꓮꓽ ꓘꓶꓻ ꓬꓲꓼ ꓫꓸ ꓥ꓿ ꓪꓴꓸ ꓠꓬꓲ ꓣꓳ ꓔꓯ ꓙꓲ-ꓢꓴ ꓟꓯꓸ ꓡꓰ ꓟ ꓬꓲꓼ ꓝꓲˍ ꓟ ꓟꓲꓽ ꓐꓬꓱꓼ ꓘꓶꓽ ꓠꓬ ꓕꓱ ꓡꓱ ꓫꓵꓽ ꓣꓳ ꓬꓲ ꓛꓲ ꓣꓳ ꓟꓳꓽ ꓡꓰ ꓖꓶ ꓣꓳ ꓗꓪ ꓐꓰ ꓬꓲ ꓡꓯꓼ ꓐꓵ ꓐꓵ ꓡ ꓠꓹ ꓟ ꓐꓱ ꓶ ꓬꓲ ꓤ ꓫꓱꓸ ꓠꓬꓳꓽ ꓡ ꓠꓹ ꓟ ꓐꓱ ꓶ ꓟ ꓠꓽ ꓠꓲ ꓮꓽ ꓘꓶꓻ ꓣꓳ ꓛꓲ ꓥ ꓐꓰ ꓢꓯꓼ ꓖꓶ ꓠꓲꓹ ꓫꓵˍ ꓥ꓿ ꓳꓸ ꓟ ꓠꓬ ꓟꓯꓸ ꓡꓰ ꓟ ꓟꓲꓽ ꓥ ꓣꓳ ꓓꓵꓽ ꓙ ꓠꓬꓲ ꓮ ꓟꓶ ꓥꓪ ꓢꓲꓽ ꓛꓲ ꓕꓲ ꓕꓶꓻ ꓡꓰ ꓟꓽ ꓙꓳ ꓪ꓿ ꓟꓴꓽ ꓗꓪ ꓛꓲ ꓕꓽ ꓢꓲ ꓪꓴ-ꓢ ꓠꓲꓹ ꓬꓲ ꓫꓵꓽ ꓔꓶ ꓡ ꓕꓽ ꓢꓲ ꓠꓲ ꓙꓳˍ ꓐꓷˍ ꓥꓳ꓿ ꓟꓽ ꓥ ꓕꓽ ꓠꓽ ꓥ ꓡ ꓠꓴ ꓪꓽ ꓘꓳꓽ ꓠ ꓟ ꓡꓰ ꓘꓳ ꓟꓽ ꓠ ꓕꓲ ꓔꓳ ꓟꓲ ꓠꓯ ꓗꓪ ꓡ ꓠꓴ ꓢꓲꓽ ꓛꓲ ꓡꓱ ꓠꓲꓹ ꓫꓵ ꓔꓲ ꓔꓲ ꓘꓱꓽ ꓡ ꓡꓰ ꓮꓽ ꓘꓶꓸ ꓗꓹ ꓟꓽ ꓛꓵꓽ ꓥꓳ ꓡꓯ ꓥ꓿ ꓮ ꓡꓲ ꓗꓹ ꓟꓲ ꓡꓱ ꓠꓲꓹ ꓟꓽ ꓫꓵ ꓳ ꓡꓰ ꓟꓲ ꓡꓱ ꓡꓳ꓿ ꓟꓲ ꓠꓯ ꓗꓪ ꓠꓬ ꓟꓳꓽ ꓡꓰˍ ꓐꓯ ꓕꓲ ꓟꓳꓽ ꓡꓳꓹ ꓫꓵ ꓐꓯ ꓥꓳ꓿ ꓢꓯꓼ ꓐꓽ ꓡꓰˍ ꓐꓯ ꓠꓬ ꓕꓲ ꓡꓰ ꓢꓯꓼ ꓐꓽ ꓡꓰˍ ꓥꓳ꓿ ꓖꓳ ꓡꓱ ꓗꓷ ꓡꓰˍ ꓟ ꓦꓬꓼ ꓠꓬꓲ ꓗꓪ ꓣꓳ ꓠꓲ ꓮꓽ ꓢꓳꓸ ꓠꓯꓼ ꓝꓲ ꓦ ꓓꓴ ꓟ ꓠꓽ ꓟꓽ ꓜꓳꓽ ꓣꓳ ꓟ ꓟꓽ ꓬꓰ ꓪ ꓣꓳ ꓟ ꓕꓲ ꓑ ꓮꓽ ꓙꓵ ꓔ ꓔ ꓟ ꓔꓷꓹ ꓠꓬ ꓜꓲꓽ ꓣꓳ ꓠꓲ ꓟꓽ ꓜꓳꓽ ꓪ ꓐꓯ ꓛꓬ ꓐꓲ ꓗꓴꓸ ꓕꓴ ꓢꓲ ꓠꓬ ꓟꓲ ꓠꓴ ꓮꓽ ꓐꓽ ꓠꓲ ꓟꓳꓻ ꓡ ꓕꓽ ꓮꓸ ꓟ ꓠꓲ ꓟꓳꓻ ꓡ ꓕꓽ ꓮ ꓐꓶ ꓕꓱ ꓟ ꓙꓲ ꓙꓲ ꓠꓽ ꓟ ꓢꓲ ꓐꓶ ꓮ ꓐꓽ ꓟ ꓗꓹ ꓟ ꓛꓲ ꓓꓴ ꓒꓬꓱꓼ ꓡ ꓥ꓿ ꓖꓳ ꓡꓱ ꓗꓹ ꓟ ꓑꓶꓸ ꓓꓴ ꓣꓳ ꓦꓬꓼ ꓙꓳ ꓠꓬꓲ ꓙꓳ ꓕꓯ ꓮꓸ ꓫꓵ ꓟꓲꓽ ꓬꓰ ꓗꓪ ꓥ ꓟꓲ ꓣꓳ ꓜꓶꓻ ꓗꓪ ꓠꓲꓹ ꓘꓪ ꓫꓵ ꓚꓱꓹ ꓟꓯꓸ ꓡꓰ ꓟ ꓟꓲꓽ ꓬꓲꓻ ꓙꓲꓽ ꓙꓳ ꓟ ꓡꓰ ꓐꓰ ꓠꓲꓹ ꓟ ꓠꓯꓸꓼ ꓗꓪ ꓢꓲꓽ ꓫꓬ ꓝꓲ꓾ ꓫꓸ ꓕꓱ ꓟ ꓗꓪ ꓢꓲꓽ ꓫꓬ ꓝꓲ꓾ ꓜꓽ ꓦꓵ ꓠꓱ ꓦꓬꓻ ꓟ ꓗꓪ ꓟꓴꓽ ꓗꓪ ꓞꓳ ꓜꓽ ꓦꓬꓻ ꓟ ꓗꓪ ꓪꓴ-ꓢ ꓜꓽ ꓠꓱ ꓧꓳꓽ ꓓꓵꓽ ꓬꓰ ꓟ ꓗꓪ ꓮꓽ ꓘꓶꓸ ꓢꓲꓽ ꓫꓬ ꓠꓹ ꓟ ꓮꓽ ꓘꓶꓸ ꓢꓯꓼ ꓕꓵꓼ ꓠꓹ ꓟ ꓦꓬꓼ ꓙꓳ ꓠꓬꓲ ꓙꓳ ꓕꓯ ꓕꓱ ꓡꓱ ꓥꓳ꓿ ꓕꓱ ꓡꓱ ꓬꓰ ꓔ ꓠꓬ ꓣꓳ ꓟꓳꓽ ꓡꓰ ꓥ ꓟꓲ ꓥ ꓖꓶ ꓠꓲ ꓮꓽ ꓘꓶꓸ ꓟꓽ ꓐꓯ ꓖꓶ ꓠꓲ ꓮ ꓔꓯ ꓠꓽ ꓬꓰ ꓔ ꓪ꓿ ꓢꓲ ꓒꓽ ꓬꓰ-ꓢꓴ ꓔꓯ ꓟꓳꓻ ꓡꓯꓽ ꓘꓳ ꓔꓯ ꓖꓶ ꓠꓲ ꓮ ꓔꓯ ꓠꓲ ꓧꓶꓽ ꓓꓴ ꓠꓲ ꓙꓳ ꓡ ꓔ ꓐꓷ ꓥ꓿ ꓕꓱ ꓡꓱ ꓠꓲꓹ ꓟ ꓠꓯꓸꓼ ꓗꓪ ꓠꓲꓹ ꓪꓴꓽ ꓓꓴ ꓦ ꓡꓱ ꓐꓳ ꓓꓴ ꓥ ꓪ꓿ ꓪꓴꓸ ꓡꓰ ꓥ ꓟ ꓑꓶꓸ ꓓꓴ ꓠꓬꓲꓸ ꓟꓲ ꓟꓳꓼ ꓡꓳ ꓗꓪ ꓙꓻ ꓡꓯꓽ ꓘꓳ ꓗꓷ ꓟ ꓠꓬ ꓬꓲ ꓝꓲꓸ ꓬꓲ ꓙꓵꓻ ꓔꓯ ꓙꓵꓻ ꓔ꓾ ꓦꓲ ꓙꓵꓻ ꓛꓵꓼ꓾ ꓗꓳ ꓙꓵꓻ ꓛꓵꓼ꓾ ꓟꓶꓼ ꓘꓶꓽ ꓢ ꓙꓵꓻ ꓛꓵꓼ꓾ ꓮꓽ ꓘꓶꓹ ꓧꓪ ꓛꓲ ꓠꓹ ꓔ ꓥ꓿ ꓬꓲ ꓝꓲꓸ ꓬꓲ ꓙꓵꓻ ꓠꓴ ꓔꓯ ꓟꓽ ꓦꓴ ꓠꓬꓽ ꓡ꓿ ꓠꓴ ꓔꓯ ꓠꓴ ꓡꓳꓹ ꓬꓰ ꓕꓽ ꓠꓴ ꓖꓰ ꓖꓴ ꓢꓯꓼ ꓟꓬ ꓢꓲ ꓒꓽ ꓠꓴ ꓔꓯ ꓚꓰꓼ ꓢꓴ ꓢꓯꓼ ꓟꓬ ꓝꓸ ꓖꓶ ꓢꓴ ꓛꓬꓼ ꓟꓵꓽ ꓗꓪ ꓡꓳ ꓢꓴ ꓪꓴ-ꓢ ꓔꓯ ꓚꓵꓸ ꓔ꓾ ꓠꓴ ꓪꓽ ꓜꓴ ꓪ ꓚꓵꓸ ꓔ ꓧꓪꓽ ꓠꓲ ꓕꓲ ꓗꓪ ꓡ ꓥꓳ꓿ ꓖꓳ ꓡꓱ ꓠꓬꓲ ꓣꓳ ꓚꓵꓸ ꓟꓶ ꓡꓰ ꓟ ꓐꓰ ꓕꓲ ꓡꓰ ꓒ ꓕꓲ ꓑ ꓠꓷꓼ ꓢꓴ ꓔꓯ ꓟꓲ ꓚꓵꓸ ꓟꓶ ꓡꓰ ꓠꓹ ꓟ ꓢꓯꓼ ꓪꓽ ꓖꓶ ꓪ ꓡꓰ ꓝꓲ꓿ ꓟꓯꓸ ꓡꓰ ꓟ ꓟꓲꓽ ꓐꓬꓱꓼ ꓘꓶꓽ ꓔꓯ ꓚꓵꓸ ꓔ꓿ ꓟꓯꓸ ꓡꓰ ꓟ ꓟꓲꓽ ꓐꓬꓱꓼ ꓘꓶꓽ ꓠꓬ ꓟꓴꓽ ꓗꓪ ꓦꓲ ꓗꓪ ꓬꓰ-ꓢꓴ ꓤ ꓠꓱ ꓮꓽ ꓟꓬꓹ ꓠꓬꓲ ꓧꓳꓽ ꓙꓰ ꓠꓹ ꓟ ꓥ ꓪ꓿ ꓖꓳ ꓡꓱ ꓥ ꓟ ꓑꓶꓸ ꓓꓴ ꓪꓴ-ꓢ ꓗꓪ ꓐꓰ ꓟꓬꓱꓽ ꯊꓱ ꓟꓬ ꓫꓵꓽ ꓟ ꓣꓳ ꓜꓶꓻ ꓗꓪ ꓠꓲꓹ ꓗꓪ ꓫꓵˍ ꓟ ꓬꓰ ꓐ ꓡ ꓠꓹ ꓟ ꓠꓬ ꓚꓲ ꓛꓬ ꓢꓯꓼ ꓗꓪ ꓐꓰ ꓟꓽ ꓐ ꓡ꓾ ꓪꓴ-ꓢ ꓗꓪ ꓐꓰ ꓐ ꓡ ꓥꓳ꓿ ꓪꓴꓸ ꓠꓬꓲ ꓬꓲ ꓜꓲꓽ ꓚꓲ ꓔ ꓢꓲ ꓠꓬꓲ ꓜꓶꓻ ꓗꓪ ꓣꓳ ꓥ ꓟꓲ ꓟꓲ ꓠꓯ ꓗꓪ ꓡ ꓞꓳ ꓕꓲ ꓧꓪ ꓒꓬꓱꓼ ꓡ ꓟ ꓠꓬ ꓠꓲꓹ ꓗꓪ ꓫꓵ ꓫꓵ ꓢꓯꓸ ꓔꓬ ꓪ ꓠꓹ ꓟ ꓪꓴ-ꓢ ꓠꓯꓸ ꓗꓪ ꓒꓬꓱꓼ ꓡ ꓝꓲ ꓐꓰ ꓢꓯꓼ ꓖꓶˍ ꓟ ꓟꓸ ꓟꓲ ꓕꓲ ꓗꓪ ꓛꓲ ꓥ ꓪ꓿